ꓮ ꓟꓶ ꓠꓲ ꓣꓳ ꓢꓳ ꓗꓷ ꓟ ꓗꓴ ꓜꓲ ꓞꓳ ꓫꓵꓽ ꓟ ꓗꓪ ꓕꓲ ꓟ ꓡꓰ ꓕꓲ ꓟ ꓔꓯ ꓧꓪꓸ ꓡꓰ ꓢꓴ ꓔꓯ ꓖꓶˍ ꓟ ꓔꓯ ꓔꓲ ꓡꓳꓸ ꓠꓬꓲ ꓡ ꓥ꓿ ꓟꓽ ꓧꓪꓸ ꓡꓰ ꓢꓴ ꓔꓯ ꓖꓶˍ ꓥ ꓟꓽ ꓐꓯ ꓔ ꓟꓽ ꓥ꓿ ꓠꓬꓲꓽ ꓕꓱ ꓫꓵꓽ ꓝꓲꓸ ꓗꓪ ꓟꓴ ꓖꓶ ꓓꓴ ꓠꓬꓲꓽ ꓕꓱ ꓫꓵꓽ ꓝꓲꓸ ꓗꓪ ꓕꓱ ꓡꓱ ꓐꓯˍ ꓥ꓿ ꓠꓸ ꓑꓳ ꓙꓳ ꓢꓴ ꓠꓬꓲ ꓢꓲꓽ ꓫꓬ ꓟ ꓦ ꓡꓰ ꓘꓴ ꓜꓲ ꓞꓳ ꓔꓯ ꓐꓯ ꓖꓶˍ ꓟ ꓔꓯ ꓠ ꓠꓹ ꓝꓲ꓿ ꓧꓪꓸ ꓡꓰ ꓢꓴ ꓔꓯ ꓠꓽ ꓪꓴ-ꓢ ꓬꓲ ꓙꓳ ꓢ ꓖꓴ ꓗꓪ ꓟ ꓢꓯꓼ ꓟꓬ ꓢꓲꓹ ꓜꓲ ꓬꓲ ꓢꓶꓽ ꓜꓽ ꓠꓹ ꓟ ꓙꓵꓽ ꓪ ꓥꓪ ꓡꓰ ꓬꓲ ꓔꓯ ꓖꓶˍ ꓥꓳ꓿ ꓐꓯ ꓡꓯ ꓟ ꓥ꓿ ꓬꓲ ꓪꓴꓸ ꓕꓲ ꓟ ꓗꓪ ꓬꓲ ꓩꓴ ꓢꓴ ꓢꓴ ꓔꓯ ꓐꓯˍ ꓟ ꓧꓪꓸ ꓡꓰ ꓢꓴ ꓔꓯ ꓠꓬ ꓙꓳ ꓢ ꓖꓴ ꓗꓪ ꓟ ꓢꓯꓼ ꓟꓬ ꓢꓲꓹ ꓜꓲ ꓬꓲ ꓢꓶꓽ ꓜꓽ ꓠꓹ ꓟ ꓙꓵꓽ ꓪ ꓖꓶˍ ꓥꓳ ꓕꓱ ꓡꓱ ꓐꓯ ꓔ ꓥ꓿ ꓠꓬꓲꓸ ꓠꓬꓲ ꓙꓳ ꓢ ꓖꓴ ꓕꓱ ꓟ ꓬꓲ ꓓꓲꓽ ꓐꓱ ꓕꓱ ꓟ ꓔꓯ ꓐꓯ ꓔꓬ ꓥ꓿ ꓮꓽ ꓠꓱ ꓕꓽ ꓟ ꓙꓳ ꓢ ꓖꓴ ꓐꓯ ꓠꓬ ꓮ ꓕꓯ ꓬꓲ ꓓꓲꓽ ꓐꓱ ꓗꓪ ꓙꓳˍ ꓟ ꓢꓯꓼ ꓟꓬ ꓢꓲꓹ ꓜꓲ ꓠꓬ ꓜꓽ ꓢꓴ ꓟꓽ ꓙꓳˍ ꓢꓰꓽ ꓥ꓿ ꓮ ꓓꓯꓼ ꓬꓲ ꓪꓽ ꓜꓽ ꓟꓽ ꓪ꓿ ꓐꓱ ꓗꓪ ꓚꓳ ꓓꓳ ꓡ ꓗꓸ ꓠꓯ ꓐꓱ ꓗꓪ ꓟ ꓔꓯ ꓧꓪ ꓟꓳ ꓢꓴ ꓧꓶ ꓟꓽ ꓙꓳ ꓥ꓿ ꓠꓬꓲꓸ ꓠꓬꓲ ꓗꓪ ꓛꓲ ꓧꓪ ꓔꓬ ꓬꓲ ꓓꓲꓽ ꓐꓱ ꓗꓪ ꓚꓳ ꓡ ꓟ ꓠꓯ ꓣꓱ ꓡꓲ ꓓꓴ ꓕꓱ ꓡꓱ ꓙꓳˍ ꓥ ꓥ꓿ ꓠꓬꓲꓽ ꓓꓴ ꓟ ꓠꓬ ꓟꓳꓸ ꓲ-ꓣ ꓟꓵꓽ ꓗꓪ ꓙꓳˍ ꓕ ꓖꓶ ꓢꓲ ꓐꓰ ꓬꓴ-ꓩ-ꓔꓲ-ꓢꓷ ꓠꓯ ꓬꓲ ꓠꓯ ꓬꓲ ꓓꓽ ꓟ ꓥꓳ꓿ ꓖꓳ ꓠꓬꓲꓽ ꓓꓴ ꓔꓯ ꓓꓯ ꓓꓯ ꓬꓯꓼ ꓬꓯꓼ ꓚꓰ ꓬꓰ ꓗꓷ ꓧꓶ ꓧꓪ ꓟꓽ ꓟꓶ꓿ ꓮ ꓡꓲ ꓐꓯ ꓠꓬ ꓧꓪꓸ ꓡꓰ ꓢꓴ ꓟꓽ ꓥ ꓠꓬ ꓖꓪ ꓓꓵꓽ ꓟꓽ ꓓ ꓥ꓿ ꓧꓪꓸ ꓡꓰ ꓢꓴ ꓐꓱ ꓶ ꓪꓴ-ꓢ ꓡꓰ ꓙꓽ ꓖꓶ ꓔ ꓠꓬꓲ ꓠꓯ ꓬꓲ ꓝꓮꓲ ꓠꓬꓲꓽ ꓓꓴꓽ ꓟ ꓠꓬ ꓡꓰ ꓗꓪ ꓙꓳˍ ꓟꓽ ꓢꓷ꓿ ꓖꓳ ꓡꓱˍ ꓟꓲ ꓬꓲ ꓙꓲꓽ ꓟꓵꓽ ꓗꓪ ꓕꓲ ꓓꓴꓽ ꓙꓳˍ ꓥ꓿ ꓒꓲ ꓫꓳ ꓠ ꓐꓯˍ ꓟ ꓬꓲ ꓓꓲꓽ ꓐꓱ ꓗꓪ ꓟ ꓠꓯ ꓬꓲ ꓬꓲ ꓟꓲ ꓗ ꓕꓱ ꓡꓱ ꓟꓲ ꓔ ꓫꓵ꓿ ꓮ ꓖꓶ ꓠꓯ ꓬꓲ ꓡꓳ ꓗꓸ ꓕꓲ ꓟ ꓥ ꓬꓲ ꓙꓲꓽ ꓟꓵꓽ ꓗꓪ ꓬꓲ ꓟꓲ ꓪꓽˍ ꓐꓯ ꓕꓲ ꓖꓼ ꓖꓳ ꓟ ꓥ ꓟꓽ ꓥ ꓣꓳ ꓟꓽ ꓢꓷꓸ ꓥ꓿ ꓝꓮꓲ ꓕꓲ ꓟ ꓗꓷ ꓧꓳꓽ꓾ ꓝꓮꓲ ꓕꓲ ꓟ ꓠꓬ ꓙꓲ-ꓣꓴ-ꓢ-ꓡꓱ ꓗꓪ ꓙꓳˍ ꓥ ꓥ꓿ ꓗꓷ ꓧꓳꓽ ꓬꓰ ꓝꓳꓹ ꓟꓶ ꓐꓯˍ ꓟ ꓙꓲ-ꓣꓴ-ꓢ-ꓡꓱ ꓗꓪ ꓓꓳꓽˍ ꓟ ꓮꓸ ꓙꓬ ꓗꓷ ꓧꓳꓽ ꓬꓰ ꓝꓳꓹ ꓟꓶ ꓗꓪ ꓙꓳˍ ꓙꓰ ꓕꓲ ꓟ ꓫꓵꓸ ꓔꓯꓹ ꓡ ꓠꓬ ꓢꓲ ꓡꓳ ꓬꓰ ꓐꓱ ꓗꓪ ꓓꓵꓽ ꓬꓰ ꓥ ꓥ꓿ ꓬꓰ-ꓢꓴ ꓡꓰ ꓟꓬ ꓢꓶꓽ ꓟꓽ ꓟꓳꓻ ꓢꓴ ꓕꓲ ꓣꓳ ꓔꓯ ꓠꓱꓸ ꓦꓱꓽ ꓒ ꓡꓽ ꓟꓲ ꓖꓶ ꓢꓲ ꓠꓬ ꓢꓶꓽ ꓙꓳ ꓙꓲ ꓞꓲꓽ ꓬꓰ ꓐꓯˍ ꓟ ꓥ꓿ ꓢꓲ ꓡꓳ ꓐꓯˍ ꓟ ꓬꓰ ꓐꓱ ꓖꓳ ꓟ ꓮ ꓗꓷ ꓖꓳ ꓟ ꓬꓲ ꓓꓰꓽ ꓐꓱ ꓗꓪ ꓟ ꓠꓯ ꓬꓲ ꓥ ꓟꓽ ꓥ ꓣꓳ ꓟꓽ ꓢꓷꓸ ꓔ ꓥ꓿ ꓖꓳ ꓡꓱ ꓠꓬꓲ ꓠꓬꓲꓸ ꓠꓬꓲ ꓗꓪ ꓛꓲ ꓙꓳ ꓢ ꓖꓴ꓾ ꓮ ꓟꓶ ꓙꓳ ꓢ ꓖꓴ ꓐꓯˍ ꓟ ꓕꓱ ꓟ ꓠꓬ ꓟꓲ ꓠꓯ ꓗꓪ ꓟꓽ ꓥ ꓥ꓿ ꓠꓬꓲ ꓡꓱ ꓕꓳ ꓶ 12 ꓕꓱ 1 ꓝꓲꓸ 2 ꓝꓲꓸ 3 ꓝꓲꓸ 4 ꓝꓲꓸ ꓗꓪ ꓣꓳ ꓡꓳꓸ ꓠꓬꓲ ꓕꓯ ꓟꓴꓽ ꓗꓪ ꓢ ꓔꓱꓹ ꓕꓱ ꓡꓱ ꓐꓯ ꓔ ꓥ ꓥ꓿ ꓮ ꓕꓯ ꓪꓽ ꓦꓲ-ꓐꓬꓱ ꓡ ꓞꓳ ꓬꓲ-ꓢꓷ-ꓡꓰ ꓡ ꓞꓳ ꓬꓲ ꓪꓽ ꓙꓲ ꓚꓱꓹ ꓥ꓿ ꓬꓲ ꓪꓽ ꓓꓵꓽ ꓙ ꓚꓱꓹ ꓙꓲ ꓚꓱꓹ ꓗꓪ ꓠꓬ ꓟꓴꓽ ꓗꓪ ꓬꓲ ꓪꓴꓸ ꓕꓲ ꓔꓱꓹ ꓟ ꓠꓬ ꓟꓶ ꓕꓲ ꓟꓲꓽ ꓦꓲ ꓙꓱꓼ ꓔꓬ ꓟ ꓥ꓿ ꓠꓬꓲꓽ ꓔꓱꓹ ꓕꓲ ꓔꓱꓹ ꓠꓬ ꓠꓴ ꓟꓵꓽ ꓪꓴꓽ ꓟꓲꓽ ꓟꓲ ꓦ ꓐ ꓣꓳ ꓕꓱ ꓡꓱ ꓟꓳꓻ ꓟ ꓮꓽ ꓟꓳꓸ ꓟꓳ ꓕꓲ ꓔꓱꓹ ꓟ ꓥ꓿ ꓮ ꓕꓯ ꓢ ꓔꓱꓹ ꓕꓲ ꓔꓱꓹ ꓠꓬ ꓪꓴ-ꓢ ꓔꓬ ꓖꓴ ꓥ ꓪꓽ ꓔꓲ ꓐꓯ ꓠꓬ ꓠꓬꓲ ꓢꓶꓽ ꓟꓳꓻ ꓡꓯꓼ ꓟꓽ ꓛꓲ ꓥ ꓖꓳ ꓠꓬ꓿ ꓮ ꓕꓯ ꓕꓲ ꓔꓱꓹ ꓗꓪ ꓠꓬꓲꓽ ꓡꓱꓽ ꓕꓳ ꓗꓪ ꓐꓯˍ ꓟ ꓠꓬ ꓙꓳ ꓢ ꓖꓴ ꓕꓱ ꓡꓱ ꓐꓯˍ ꓥ꓿ ꓮ ꓕꓯ ꓙꓳ ꓢ ꓖꓴ ꓕꓱ ꓟ ꓔꓯ ꓒ-ꓣ-ꓓꓲ ꓐꓯˍ ꓥ꓿ ꓒ-ꓣ-ꓓꓲ ꓙꓳ ꓢ ꓖꓴ ꓐꓯˍ ꓟ ꓠꓬ ꓕꓲ ꓟ ꓥꓳ꓿ ꓮꓽ ꓟ ꓔꓬ ꓖꓴ ꓥ ꓕꓱ ꓟ ꓦ ꓡꓱ ꓢꓴ ꓐꓴ ꓫꓵꓻ ꓢꓴ ꓦ ꓒ-ꓣ-ꓓꓲ ꓥ ꓠꓬ ꓙꓳ ꓢ ꓖꓴ ꓟꓴꓽ ꓗꓪ ꓢ ꓔꓱꓹ ꓕꓲ ꓕꓲ ꓔꓱꓹ ꓗꓪ ꓔꓬ ꓥ ꓥ꓿ ꓮ ꓕꓯ ꓕꓲ ꓕꓲ ꓔꓱꓹ ꓗꓪ ꓔꓬ ꓢꓴ ꓕꓲ ꓜꓴꓻ ꓟ ꓡꓰ ꓮꓸ ꓫꓵ ꓪ ꓜꓽ ꓓꓴ ꓥ꓿ ꓙꓳ ꓢ ꓖꓴ ꓗꓪ ꓟ ꓢꓲꓹ ꓜꓲ ꓢꓯꓼ ꓟꓬ ꓢꓲꓹ ꓜꓲ ꓗꓪ ꓟ ꓬꓲ ꓢꓶꓽ ꓜꓽ ꓠꓹ ꓟ ꓙꓲꓽ ꓪ ꓕꓲ ꓕꓲ ꓜꓴꓻ ꓟ ꓡꓰ ꓙꓳˍ ꓥ ꓥ꓿ ꓙꓳ ꓢ ꓖꓴ ꓗꓪ ꓔꓬ ꓢꓴˍ ꓡꓰ ꓓꓵꓽ ꓙꓰ ꓢꓴˍ ꓡꓰ ꓮ ꓕꓯ ꓟꓽ ꓧꓪꓸ ꓡꓰ ꓢꓴ ꓕꓲ ꓗꓪ ꓓꓵꓽ ꓟꓽ ꓓ꓿ ꓧꓪꓸ ꓡꓰ ꓢꓴˍ ꓡꓰ ꓗꓪ ꓓꓵꓽ ꓬꓰ ꓥꓳ꓿ ꓠꓬꓲꓸ ꓠꓬꓲ ꓕꓲ ꓗꓪ ꓓꓵꓽ ꓢꓴ ꓐꓯ ꓖꓴ ꓟꓽ ꓓ ꓥ꓿ ꓫꓵꓻ ꓢꓴ ꓕꓲ ꓜꓴꓻ ꓟ ꓥ꓿ ꓦ ꓡꓱ ꓢꓴ ꓐꓴ ꓫꓵꓻ ꓢꓴ ꓠꓬ ꓙꓳ ꓢ ꓖꓴ ꓗꓪ ꓔꓬ ꓥꓳ꓿ ꓬꓳ-ꓠ ꓠꓲꓹ ꓟꓲ ꓠꓯ ꓗꓪ ꓔꓬ ꓡꓯꓸ ꓟꓲ ꓕꓲ ꓣꓳ ꓫꓵꓻ ꓕꓲ ꓣꓳ ꓗꓪ ꓖꓰ ꓠ ꓗꓹ꓿ ꓧꓪꓸ ꓡꓰ ꓢꓴ ꓥ ꓐꓷˍ ꓠꓬ ꓕꓲ ꓗꓪ ꓖꓰˍ ꓥꓳ꓿ ꓧꓪꓸ ꓡꓰ ꓢꓴ ꓟꓽ ꓥ ꓐꓷˍ ꓠꓬ ꓕꓲ ꓔꓳꓸ ꓟꓽ ꓓꓵꓽ ꓙꓰ ꓥ꓿ ꓙꓳ ꓢ ꓖꓴ ꓗꓪ ꓓꓵꓽ ꓟꓽ ꓓ ꓥ꓿ ꓖꓳ ꓗꓪ ꓟ ꓢꓶꓹ ꓢꓶ ꓜꓽ ꓠꓹ ꓟ ꓙꓲꓽ ꓪꓽˍ ꓟꓲ ꓟꓽ ꓙꓳ꓿ ꓟꓸ ꓖꓳ ꓓꓴ ꓠꓬꓲꓽ ꓕꓱ ꓞꓲ ꓕꓲ ꓧꓪꓸ ꓡꓰ ꓢꓴ ꓔꓯ ꓙ ꓟꓳˍ ꓟ ꓠꓬꓲꓽ ꓫꓵꓽ ꓕꓲ ꓫꓵꓽ ꓥ꓿ ꓠꓸ ꓑꓳ ꓙꓳ ꓢꓴ ꓠꓬ ꓢꓲꓽ ꓫꓬ ꓟ ꓦ ꓡꓰ ꓘꓴ ꓜꓲ ꓞꓳ ꓔꓯ ꓐꓯ ꓖꓶˍ ꓟ ꓔꓯ ꓠ ꓠꓹ ꓝꓲ꓿ ꓧꓪꓸ ꓡꓰ ꓢꓴ ꓔꓯ ꓠꓽ ꓠꓬꓲꓽ ꓧꓪꓹ ꓕꓲ ꓧꓪꓹ ꓫꓵꓽˍ ꓟ ꓡꓰ ꓟꓽ ꓠ ꓡꓰ ꓝꓲ ꓐꓯˍ ꓡꓳ꓿ ꓖꓳ ꓡꓱ ꓟꓲ ꓞꓲ ꓝꓲꓸ ꓟꓶꓽ ꓗꓪ ꓟꓲ ꓕꓱ ꓡꓱ ꓐꓯ ꓔ ꓥ꓿ ꓫꓵꓻ ꓗꓪ ꓚꓵ ꓦ ꓡꓱ ꓐꓳˍ ꓕꓯ ꓠꓽ ꓢꓯꓼ ꓟꓬ ꓪꓴꓸ ꓛꓴꓽ ꓖꓳ ꓟ ꓥꓪ ꓡꓰ ꓬꓲ ꓔꓯ ꓖꓶˍ ꓥꓳ ꓕꓱ ꓡꓱ ꓐꓯˍ ꓥ꓿ ꓠꓬꓲꓽ ꓕꓱ ꓞꓲ ꓝꓲꓸ ꓗꓪ ꓧꓪꓸ ꓡꓰ ꓢꓴ ꓠꓬ ꓮ ꓡꓲ ꓫꓵꓽ ꓡ ꓞꓳ ꓥ ꓖꓳ ꓡꓱ ꓥ ꓠꓬ ꓫꓵꓻ ꓗꓪ ꓛꓲ ꓦ ꓡꓱ ꓐꓳ ꓢꓴ ꓕꓱ ꓟ ꓢꓲ ꓧꓪꓸ ꓡꓰ ꓢꓴ ꓥ ꓥ꓿ ꓖꓳ ꓡꓱ ꓠꓬꓲ ꓦ ꓡꓱ ꓢꓴ ꓥ ꓕ ꓑꓳꓸ ꓧꓪꓸ ꓡꓰ ꓥ ꓟꓽ ꓐꓯ ꓗꓷ ꓔ ꓥ꓿ ꓡꓱ ꓟꓵꓽ ꓟꓵꓽ ꓗꓽ ꓢꓴ ꓗꓷ ꓧꓪꓸ ꓡꓰ ꓥ ꓕꓱ ꓡꓱ ꓟꓽ ꓐꓯ ꓔ ꓥ꓿ ꓟꓽ ꓫꓬ ꓟ ꓠꓷꓼ ꓡꓰ ꓢꓴˍ ꓟꓲ ꓧꓪꓸ ꓡꓰ ꓥ ꓕꓱ ꓡꓱ ꓟꓽ ꓐꓯ ꓔ ꓫꓵꓽ꓿ ꓟꓸ ꓟꓲ ꓗꓪ ꓐꓯˍ ꓟ ꓠꓬ ꓫꓵꓻ ꓗꓪ ꓛꓲ ꓦ ꓡꓱ ꓐꓳ ꓕꓱ ꓡꓱ ꓐꓯˍ ꓥ꓿ ꓫꓵꓻ ꓗꓪ ꓛꓲ ꓫꓬꓻ ꓟ ꓕꓱ ꓟ ꓠꓬ ꓢꓲ ꓒꓽ ꓠꓯꓸꓼ ꓗꓪ ꓫꓬꓻ ꓟ ꓔꓯ ꓐꓯˍ ꓥ꓿ ꓦ ꓡꓱ ꓢꓲ ꓢꓲ ꓒꓽ ꓠꓯꓸꓼ ꓗꓪ ꓫꓬꓻ ꓟ ꓣꓳ ꓕꓱ ꓡꓱ ꓫꓵꓻ ꓐꓷˍ ꓠꓬ ꓢꓯꓼ ꓟꓬ ꓪꓴꓸ ꓛꓴꓽ ꓟꓶˍ ꓥꓳ ꓕꓱ ꓡꓱ ꓐꓯˍ ꓥ꓿ ꓖꓳ ꓕꓲ ꓠꓬꓲ ꓣꓳ ꓐꓯ ꓗꓷ ꓥ꓾ ꓢꓲ-ꓔꓯ-ꓩ-ꓠꓴ ꓐꓯˍ ꓟ ꓥ꓿ ꓢꓯꓼ ꓟꓬ ꓪꓴꓸ ꓛꓴꓽ ꓐꓯˍ ꓟ ꓠꓬ ꓢꓲ-ꓔꓯ-ꓩ-ꓠꓴ ꓧꓪꓸ ꓡꓰˍ ꓟ ꓪꓴꓸ ꓛꓴꓽ ꓔꓯ ꓐꓯˍ ꓥ ꓥ꓿ ꓧꓪꓸ ꓡꓰ ꓢꓴ ꓔꓯ ꓖꓶˍ ꓟ ꓢꓯꓼ ꓟꓬ ꓪꓴꓸ ꓛꓴꓽ꓿ ꓖꓳ ꓡꓱ ꓠꓬ ꓢꓯꓼ ꓟꓬ ꓪꓴꓸ ꓛꓴꓽ ꓟꓶ ꓡꓰ ꓢꓴ ꓔꓯ ꓠꓬ ꓠꓬꓲꓽ ꓧꓪꓸ ꓕꓲ ꓧꓪꓸ ꓫꓵꓻˍ ꓟ ꓡꓰ ꓟꓽ ꓠ ꓡꓰ ꓝꓲ ꓣꓳ ꓥ꓿ ꓠꓬꓲꓽ ꓕꓱ ꓞꓲ ꓕꓲ ꓗꓪ ꓖꓳ ꓡꓱ ꓠꓬ ꓠꓬꓲꓽ ꓧꓪꓸ ꓕꓲ ꓧꓪꓸ ꓫꓵꓻˍ ꓟ ꓠꓬ ꓫꓵꓽ ꓔꓯ ꓐꓯˍ꓿ ꓕꓲ ꓧꓪꓸ ꓠꓬ ꓟꓸ ꓟꓲ ꓫꓵꓻ ꓠ ꓗꓹ ꓥ꓿ ꓖꓳ ꓓꓱ ꓕꓱ ꓟ ꓟꓸ ꓟꓲ ꓫꓵꓻ ꓠ ꓗꓹ ꓠꓬꓲ ꓖꓳ ꓓꓱ ꓕꓱ ꓟ ꓫꓵꓻ ꓗꓪ ꓛꓲ ꓦ ꓡꓱ ꓐꓳˍ ꓠꓬ ꓝꓮꓲ ꓕꓲ ꓧꓪꓸ ꓫꓵꓻ ꓟꓽ ꓛꓵꓳ ꓐꓯ ꓫꓵꓽ ꓥ꓿ ꓠꓬꓲꓽ ꓧꓪꓸ ꓕꓲ ꓧꓪꓸ ꓫꓵꓻˍ ꓟ ꓡꓰ ꓟꓽ ꓠ ꓡꓰ ꓝꓲ ꓐꓯˍ ꓟ ꓠꓬ ꓛꓬꓽ ꓟꓵꓽ ꓗꓪ ꓫꓵꓻˍ ꓟ ꓔꓯ ꓐꓯˍ ꓥ꓿ ꓮꓸ ꓔꓳꓸ ꓛꓬꓽ ꓟꓵꓽ ꓗꓪ ꓙꓰˍ ꓟ ꓫꓵꓻ ꓢꓴ ꓢꓯꓸ ꓡ ꓗꓸ ꓠꓯ ꓮꓸ ꓔꓳꓸ ꓛꓬꓽ ꓟꓵꓽ ꓗꓪ ꓙꓰˍ ꓟ ꓕꓱ ꓟ ꓔꓯ ꓐꓯˍ꓿ ꓖꓳ ꓡꓱ ꓠꓬ ꓫꓵꓻ ꓗꓪ ꓛꓲ ꓦ ꓡꓱ ꓐꓳ ꓢꓴ ꓠꓬ ꓢꓯꓼ ꓟꓬ ꓪꓴꓸ ꓛꓴꓽ ꓟꓶ ꓡꓰ ꓠꓬꓲ ꓫꓵꓻ ꓟꓵꓽ ꓗꓪ ꓝꓮꓲ ꓕꓲ ꓧꓪꓸ ꓖꓰ ꓟꓽ ꓛꓵꓳ꓾ ꓝꓮꓲ ꓕꓲ ꓧꓪꓸ ꓫꓵꓻ ꓟꓽ ꓛꓵꓳ꓾ ꓮꓸ ꓔꓳꓸ ꓡꓴꓽ ꓐꓱ ꓗꓪˍ ꓟꓲ ꓖꓰ ꓟꓽ ꓛꓵꓳ ꓕꓱ ꓡꓱ ꓐꓯˍ ꓫꓵꓽ ꓥꓳ ꓥ꓿ ꓖꓳ ꓡꓱ ꓠꓬꓲ ꓟꓽ ꓧꓪꓸ ꓡꓰ ꓐꓷˍ ꓠꓬ ꓮꓸ ꓔꓳꓸ ꓡꓴꓽ ꓐꓱ ꓗꓪ ꓟꓽ ꓙꓰ ꓠꓲꓹ ꓫꓵˍ ꓟꓲ ꓙꓰ ꓠ ꓗꓹ ꓥꓳ꓿ ꓧꓪꓸ ꓡꓰ ꓐꓷˍ ꓠꓬ ꓢꓯꓼ ꓟꓬ ꓪꓴꓸ ꓛꓴꓽ ꓟꓶˍ ꓠꓬꓲ ꓙꓰ ꓟꓽ ꓛꓵꓳ ꓐꓯ ꓫꓵꓽ ꓥ꓿ ꓕꓱ ꓡꓱ ꓐꓯˍ ꓥ ꓥ ꓠꓬꓲ ꓕꓱ ꓞꓲ ꓫꓵꓽ ꓗꓪ ꓠꓸ ꓑꓳ ꓙꓳ ꓢꓴ ꓠꓬ ꓢꓲꓽ ꓫꓬ ꓟ ꓦ ꓡꓰ ꓘꓴ ꓜꓲ ꓞꓳ ꓔꓯ ꓐꓯ ꓖꓶˍ ꓟ ꓔꓯ ꓠ ꓠꓹ ꓝꓲ꓿ ꓧꓪꓸ ꓡꓰ ꓢꓴ ꓔꓯ ꓠꓽ ꓥꓪ ꓡꓰ ꓚꓲ ꓔ ꓟ ꓟ ꓠ ꓕꓲ ꓣꓳꓽ ꓐꓰ ꓡꓳ ꓓꓰ ꓒꓴ ꓕꓲ ꓒꓬꓸ ꓖꓶˍ ꓥꓳ꓿ ꓡꓳ ꓒꓬꓸ ꓖꓳ ꓟ ꓗꓪ ꓠꓬ ꓟꓶ ꓡꓰ ꓢꓴ ꓬꓲ ꓚꓲꓸ ꓛꓬ ꓟꓽ ꓥ ꓠꓬ ꓮꓽ ꓟˍ ꓟꓲ ꓟꓽ ꓢꓷꓸ ꓟ ꓟꓬꓱ ꓕꓲ ꓟꓬꓱ ꓫꓵꓼ ꓕꓲ ꓟꓬꓱ ꓐꓳ ꓔ ꓡꓳ꓿ ꓖꓳ ꓡꓱ ꓠꓬꓲ ꓧꓪꓸ ꓡꓰ ꓢꓴ ꓔꓯ ꓮꓸ ꓫꓵ ꓖꓶ ꓠꓴ ꓥ ꓐꓯˍ ꓚꓲ ꓔ ꓟ ꓟ ꓠ ꓖꓶˍ ꓥꓳ ꓣꓳ꓿ ꓝꓮꓲ ꓠꓬ ꓡꓳ ꓓꓰ ꓒꓴ ꓕꓲ ꓒꓬꓸ ꓖꓶˍ ꓥꓳ꓿ ꓚꓲ ꓔ ꓟ ꓟ ꓠ ꓠꓬ ꓮꓸ ꓫꓵ ꓥ ꓐꓯ ꓗꓷ ꓖꓳ ꓕꓲ ꓠꓬꓲ ꓟꓳ-ꓫꓲ ꓦꓬꓼ ꓠꓬꓲ ꓗꓪ ꓟ ꓠ ꓜꓽ ꓢꓴ ꓠꓬ ꓫꓵꓻ ꓖꓴ ꓡꓰꓳ ꓥ꓿ ꓡꓲ ꓞꓲ ꓘꓳꓼ ꓜꓽ ꓢꓴ ꓠꓬ ꓫꓵꓻ ꓖꓴ ꓡꓰꓳ꓿ ꓖꓳ ꓡꓱ ꓟꓲ ꓚꓲ ꓔ ꓟ ꓟ ꓠ ꓕꓱ ꓟ ꓠꓬ ꓟꓽ ꓛꓵꓽ ꓡꓰ ꓥ꓿ ꓮ ꓠꓱ ꓟ ꓘꓶꓽ ꓫꓵꓽ ꓝꓲꓸ ꓖꓶ ꓗꓪ ꓗꓶ ꓔ ꓟ ꓬꓲꓻ ꓪꓴꓻ ꓗꓪ ꓗꓶ ꓢꓲ ꓘꓶꓽ ꓫꓵꓽ ꓝꓲꓸ ꓖꓶ ꓗꓪ ꓫꓬꓻ ꓔ ꓟ ꓟ ꓠ ꓖꓳ ꓟ ꓟꓽ ꓛꓵꓽ ꓡꓰ꓿ ꓟꓽ ꓛꓵꓽ ꓡꓰ ꓟ ꓑ ꓑ ꓕꓱ ꓟ ꓠꓬ ꓬꓰ-ꓢꓴ ꓡꓯꓸ ꓔꓯꓹ ꓔ꓿ ꓬꓰ-ꓢꓴ ꓮ ꓡꓲ ꓗꓪ ꓦꓵꓻ ꓡ ꓥ꓿ ꓐꓱ-ꓡꓱ-ꓦꓱ ꓗꓪ ꓦꓵꓻ ꓡꓳ꓿ ꓐꓱ-ꓡꓱ-ꓦꓱ ꓟ ꓠꓬ ꓮ ꓡꓲ ꓐꓯ ꓗꓷ ꓐꓯ-ꓡ-ꓦꓯꓸ ꓕꓱ ꓐꓯ ꓗꓷ ꓥ꓿ ꓐꓯ ꓐꓯ ꓠꓬ ꓦꓲ꓾ ꓡ ꓦꓯꓸ ꓐꓯ ꓠꓬ ꓑ ꓑ꓿ ꓪꓴꓸ ꓠꓬ ꓚꓲ ꓔ ꓟ ꓑ ꓑ ꓠꓬ ꓮꓽ ꓟ ꓥ꓿ ꓬꓰ-ꓢꓴ ꓔꓯ ꓐꓯ ꓔꓬ ꓫꓵꓽ ꓥ ꓥ꓿ ꓬꓰ-ꓢꓴ ꓠꓬ ꓚꓲ ꓔ ꓟ ꓟ ꓠ꓾ ꓟ ꓠ ꓕꓱ ꓟ ꓣꓳ ꓔꓯ ꓖꓶˍ ꓥꓳ ꓐꓯ ꓠꓬ ꓬꓰ-ꓢꓴ ꓣꓳ ꓔꓯ ꓖꓶ ꓡ ꓟꓽ ꓖꓶ ꓡ꓿ ꓬꓰ-ꓢꓴ ꓣꓳ ꓔꓯ ꓖꓶ ꓡ ꓥꓳ꓿ ꓡꓳ ꓓꓰ ꓒꓬꓸ ꓟꓲ ꓕꓲ ꓒꓬꓸ ꓖꓶˍ ꓥꓳ ꓣꓳ꓿ ꓮꓽ ꓟ ꓟꓲ ꓐꓳ ꓔ ꓥ꓿ ꓟꓬꓱ ꓫꓵꓼ ꓐꓳ ꓔ ꓣꓳ꓿ ꓘꓳ ꓣꓴ ꓟꓶ ꓢꓴ ꓖꓳ ꓕꓲ ꓣꓳ ꓟꓬꓱ ꓬꓲ ꓫꓵꓼ꓿ ꓟꓬꓱ ꓫꓵꓼ ꓕꓱ ꓟ ꓠꓬ ꓣꓳ ꓦ ꓡꓱ ꓢꓴ ꓟꓬꓱ ꓪꓴ-ꓢ ꓗꓴꓷꓼ ꓗꓪ ꓣꓳ ꓔꓯ ꓖꓶ ꓔ ꓟ ꓟꓬꓱ ꓥ꓿ ꓟꓬꓱ ꓔꓲ ꓕꓲ ꓟꓬꓱ ꓠꓬ ꓡꓳ ꓓꓰ ꓒꓬꓸ ꓗꓪ ꓐꓳ ꓔ ꓠꓬꓲ ꓡꓳ ꓓꓰ ꓒꓴ ꓗꓪ ꓐꓳ ꓔ ꓠꓬꓲ ꓟꓶꓽ ꓬꓰ ꓟꓽ ꓓ ꓥ꓿ ꓠꓬꓲꓸ ꓠꓬꓲ ꓟꓲ ꓠꓯ ꓗꓪ ꓟ ꓑ ꓫꓬꓼ ꓟꓬꓱ ꓠꓬ ꓣꓳ ꓫꓵꓻ ꓕꓯ ꓡꓰ ꓗꓷ ꓡꓰ ꓟꓶꓽ ꓬꓰ ꓥ꓿ ꓮꓸ ꓫꓵ ꓦꓲ ꓕꓳ ꓗꓪ ꓑꓳ ꓔ ꓖꓶ ꓫꓵꓻ ꓐꓯ ꓠꓬ ꓬꓲ ꓟꓲ ꓖꓳ ꓟ ꓒꓬꓽ ꓩꓴ ꓠ ꓗꓹ ꓫꓵ꓿ ꓧꓪ ꓡꓯ ꓟꓲ ꓪꓴ-ꓢ ꓗꓴꓷꓼ ꓗꓪ ꓣꓳ ꓔꓯ ꓖꓶ ꓔ ꓟ ꓡꓳ ꓓꓰ ꓒꓴ ꓗꓪ ꓐꓳ ꓔ ꓟ ꓠꓬ ꓟꓽ ꓟꓶꓽ ꓬꓰ ꓥ꓿ ꓒꓬꓽ ꓟꓲ ꓟꓽ ꓒꓬꓽ ꓗꓷ꓿ ꓮ ꓡꓲ ꓐꓯ ꓠꓬ ꓟꓬꓱ ꓫꓵꓼ ꓕꓱ ꓟ ꓠꓬ ꓕꓲ ꓞꓲꓼ ꓕꓲ ꓑ ꓟꓽ ꓟꓬꓱ ꓥ ꓥ꓿ ꓠꓬꓲꓽ ꓕꓱ 26 ꓗꓪ ꓐꓰ 29 ꓗꓪ ꓥ ꓐꓯ ꓔ ꓟ ꓠꓬ ꓧꓪ ꓡꓰ ꓢꓲ ꓡꓳꓹ ꓬꓰ ꓗꓪ ꓛꓲ ꓥꓪ ꓠꓲꓹ ꓡꓶꓽ ꓛꓳ ꓢꓴ ꓔꓯ ꓠꓬ ꓡꓳꓹ ꓬꓰ ꓗꓪ ꓛꓲ ꓪꓴ-ꓢ ꓠꓲꓹ ꓡꓶꓽ ꓛꓳ ꓢꓴ ꓔꓯ ꓐꓯˍ ꓥ꓿ ꓥꓪ ꓠꓲꓹ ꓡꓶꓽ ꓛꓳ ꓢꓴ ꓔꓯ ꓠꓬ ꓞꓳ ꓫꓵꓽ ꓑꓴ ꓔꓯ ꓙꓵꓽ ꓠꓹ ꓟ ꓙꓵꓽ ꓪ ꓖꓶˍ ꓥꓳ꓿ ꓥꓪ ꓐꓹ ꓐ ꓐꓰ ꓥꓪ ꓟꓶˍ ꓟ ꓙꓵꓽ ꓪ ꓔꓯ ꓛꓳ ꓢꓲ ꓬꓲ ꓠꓬ ꓠꓱꓸ ꓡꓴ ꓔꓯ ꓲ ꓛꓱꓽ ꓗꓷˍ ꓟ ꓡꓰ ꓐꓰ ꓧꓳꓺ ꓓꓻ ꓡꓰ ꓬꓲ ꓪꓽ ꓔꓯ ꓙꓵꓽˍ ꓥꓳ꓿ ꓠꓸ ꓑꓳ ꓙꓳ ꓢꓴ ꓠꓬ ꓢꓲꓽ ꓫꓬ ꓟ ꓦ ꓡꓰ ꓘꓴ ꓜꓲ ꓞꓳ ꓔꓯ ꓐꓯ ꓖꓶˍ ꓟ ꓔꓯ ꓠ ꓠꓹ ꓝꓲ ꓕꓱ ꓡꓱ ꓐꓯ ꓔ ꓥ꓿ ꓖꓳ ꓡꓱ ꓠꓬ ꓧꓪꓸ ꓡꓰ ꓐꓷˍ ꓠꓬ ꓧꓪꓸ ꓡꓰ ꓢꓴ ꓠꓬ ꓐꓯ ꓛꓳ ꓥ꓿ ꓧꓪꓸ ꓡꓰ ꓢꓴ ꓠꓬ ꓐꓹ ꓐ ꓠꓲꓹ ꓡꓶꓽ ꓛꓳ ꓢꓴ ꓥ ꓓꓴ ꓥ꓿ ꓮ ꓕꓯ ꓐꓹ ꓐ ꓠꓲꓹ ꓡꓶꓽ ꓛꓳ ꓢꓴ ꓔꓯ ꓠꓬ ꓞꓳ ꓫꓵꓽ ꓔꓯ ꓙꓵꓽ ꓠꓹ ꓟ ꓙꓵꓽ ꓪ ꓖꓶˍ ꓥꓳ꓿ ꓞꓳ ꓫꓵꓽ ꓠꓬ ꓟꓴꓽ ꓗꓪ ꓗꓪ ꓠꓬ ꓟꓴ ꓖꓶ ꓓꓴ ꓕꓳ ꓗꓪ ꓡꓳꓸ ꓠꓬꓲ ꓠꓬ ꓞꓳ ꓫꓵꓽ ꓞꓳ ꓙꓰ ꓥꓳꓽ ꓫꓵꓻ ꓥꓳ ꓙꓰ ꓐꓴ ꓞꓶꓽ ꓒꓴ ꓖꓪꓽ ꓠꓬꓲ ꓮꓸ ꓫꓵ ꓛꓬ ꓥ꓾ ꓢꓲ ꓒꓬꓽ ꓕꓲ ꓫꓵꓽ ꓐꓯˍ ꓥ꓾ ꓮꓸ ꓫꓵ ꓒꓬꓽ ꓥ ꓖꓳ ꓟ ꓙꓲ-ꓫꓴ ꓒꓬꓽ ꓥ꓿ ꓙꓲ-ꓫꓴ ꓒꓬꓽ ꓔꓯꓹ ꓠꓬꓲ ꓟꓵꓽ ꓪꓴꓽ ꓗꓪ ꓪꓴ-ꓢ ꓙꓵꓽ ꓠꓬꓲꓸ ꓕꓲ ꓗꓪ ꓚꓳ ꓞꓹ ꓥ꓿ ꓕꓱ ꓡꓱ ꓐꓯ ꓔ ꓟ ꓠꓬ ꓙꓳˍ ꓥ꓿ ꓖꓳ ꓡꓱ ꓟꓲ ꓪꓴ-ꓢ ꓗꓴꓷꓼ ꓗꓪ ꓡ ꓠꓹ ꓟ ꓗꓴꓷꓼ ꓗꓪ ꓠꓬ ꓞꓳ ꓫꓵꓽ ꓞꓳ ꓙꓰ ꓮ ꓟꓬ ꓙꓳˍ ꓥ ꓟꓲ ꓕꓲ ꓥꓳꓽ ꓡꓰ ꓗꓷ ꓡꓰ ꓥ ꓥ꓿ ꓕꓲ ꓦꓲ ꓡ ꓞꓳ ꓡꓰ ꓗꓷ ꓡꓰ꓿ ꓪꓴ-ꓢ ꓬꓲ ꓑ ꓫꓬꓼ ꓪꓴ-ꓢ ꓬꓲ ꓕꓲ ꓦꓲ ꓢꓴ꓿ ꓖꓳ ꓡꓱ ꓠꓬꓲ ꓕꓲ ꓕꓲ ꓒꓳꓹ ꓗꓪ ꓡꓳꓸ ꓠꓬꓹ ꓕꓯ ꓧꓪꓸ ꓡꓰ ꓢꓴ ꓔꓯ ꓠꓬ ꓞꓳ ꓫꓵꓽ ꓔꓯ ꓙꓵꓽ ꓠꓹ ꓟ ꓙꓵꓽ ꓪ ꓖꓶˍ ꓥꓳ꓿ ꓠꓱꓸ ꓡꓴ ꓔꓯ ꓡꓲ ꓐꓰ ꓲ ꓛꓱꓼ ꓗꓷ ꓥꓳ ꓕꓱ ꓡꓱ ꓐꓯˍ ꓟ ꓔꓯ ꓔꓱꓹ ꓠꓬꓲ ꓔꓯ ꓮ ꓟꓶ ꓟꓲ ꓠꓯ ꓕꓱ ꓟ ꓗꓪ ꓘꓴ ꓜꓲ ꓞꓳ ꓟꓸ ꓒ ꓬꓰˍ ꓟ ꓙꓲꓽ ꓢꓴ ꓟꓳꓻ ꓢꓴ ꓬꓰˍ ꓟ ꓔꓯˍ ꓟꓲ ꓐꓯ ꓔ ꓟ ꓡꓰ ꓐꓰ ꓗꓹ ꓥ ꓥ꓿ ꓮ ꓡꓲ ꓟꓯ ꓒꓲ-ꓕꓱ ꓕꓳ ꓶ ꓗꓪˍ ꓟꓲ ꓮ ꓣꓳ ꓡꓳꓸ ꓒ ꓓꓽ ꓟ ꓡ ꓕꓯ ꓧꓳꓽ ꓬꓰ ꓟꓽ ꓓ ꓟ ꓪꓴꓸ ꓛꓴꓽ ꓖꓶˍ ꓥꓳ ꓠꓴ꓿ ꓮ ꓣꓳ ꓔꓯ ꓡꓳꓸ ꓢꓴ ꓒꓴ ꓫꓵ ꓔꓯ ꓟꓽ ꓟꓬ ꓦꓯꓸ ꓢꓴ ꓖꓳ ꓕꓲ ꓒꓳꓹ ꓗꓪ ꓚꓬꓴ ꓡꓳꓸ ꓠꓬ ꓕꓯ ꓧꓪꓸ ꓡꓰ ꓢꓴ ꓠꓬ ꓞꓳ ꓫꓵꓽ ꓔꓯ ꓙꓰˍ ꓥꓳ ꓐꓯˍ ꓟ ꓠꓬ ꓟꓲ ꓠꓯ ꓕꓱ ꓟ ꓗꓪ ꓟ ꓘꓴ ꓜꓲ ꓞꓳ ꓬꓲ ꓫꓵꓽ ꓬꓲ ꓙꓰ ꓥ꓿ ꓞꓳ ꓫꓵꓽ ꓗꓳ ꓡꓳ ꓗꓪ ꓪꓴ-ꓢ ꓟꓲꓽ ꓬꓰ ꓢꓴ ꓘꓴ ꓜꓲ ꓞꓳ ꓮꓽ ꓟꓬꓹ ꓔꓯ ꓔꓱꓹ ꓠꓬꓲ ꓢꓴ ꓖꓳ ꓡꓱ ꓫꓵꓽ ꓔꓯ ꓐꓯˍ ꓟ ꓡꓰ ꓐꓰ ꓗꓹ꓿ ꓮ ꓡꓲ ꓟꓲ ꓕꓱ ꓟ ꓔꓯ ꓣꓳ ꓬꓲ ꓜꓲ ꓟꓽ ꓙꓽ ꓜꓲꓽ ꓥ꓾ ꓙꓲ-ꓢꓴ ꓙꓲꓽ ꓪ ꓑꓯꓹ ꓖꓶˍ ꓥꓳ ꓐꓯ ꓕꓲ ꓘꓶꓽ ꓟꓽ ꓥ ꓥ꓿ ꓮ ꓕꓯ ꓟꓴꓽ ꓗꓪ ꓗꓪ ꓶ ꓞꓳ ꓫꓵꓽ ꓞꓳ ꓙꓲꓽ ꓗꓴꓷꓼ ꓫꓵꓽ ꓗꓴꓷꓼ ꓙꓲꓽ ꓡꓳ ꓒꓱ ꓬꓲ ꓫꓵꓽ ꓬꓲ ꓙꓲꓽ ꓙꓳˍ ꓟ ꓙꓳˍ ꓙꓳ ꓟꓽ ꓢꓷꓸ ꓔ ꓥ꓿ ꓟꓳꓸ ꓖꓶ ꓓꓴ ꓕꓳ ꓗꓪ ꓡꓳꓸ ꓠꓬꓲ ꓕꓯ ꓡꓳ ꓒꓱ ꓕꓲ ꓟ ꓙꓳˍ ꓥ ꓥ꓿ 1200 ꓕꓷꓹ ꓕꓱ ꓡꓱ ꓫꓵˍ ꓟ 1200 ꓕꓷꓹ ꓪꓴꓽˍ ꓟ 1200 ꓕꓷꓹ ꓔꓯ ꓠꓬ ꓟꓴ ꓖꓶˍ ꓟ 1200 ꓕꓷꓹ ꓕꓲ ꓐꓯˍ ꓥ꓿ ꓮꓽ ꓟꓯꓸ ꓔꓱꓹ ꓙꓳˍ ꓪ ꓡꓰ ꓪꓴꓸ ꓡꓰ ꓐꓯ ꓔ ꓟ ꓕꓯ ꓡꓳ ꓒꓱ ꓕꓲ ꓟ ꓡꓰ ꓮ ꓕꓯ ꓞꓳ ꓤ ꓙꓲꓽ ꓟ ꓠꓬ ꓕꓲ ꓦꓲ ꓡ ꓞꓳ ꓬꓲ ꓥꓳꓽ ꓖꓶ ꓕꓲ ꓫꓵꓽ ꓕꓱ ꓡꓱ ꓗꓷ ꓠꓬ ꓞꓳ ꓫꓵꓽ ꓔꓯ ꓠꓬ ꓟꓴꓽ ꓗꓪ ꓮ ꓡꓲ ꓙꓲꓽˍ ꓟ ꓣꓳ ꓟꓽ ꓢꓷꓸ ꓥ꓿ ꓪꓴꓸ ꓠꓬ ꓟꓲ ꓠꓯ ꓕꓲ ꓒꓳꓹ ꓗꓪ ꓙꓳ ꓐꓯ ꓕꓯ ꓘꓴ ꓜꓲ ꓞꓳ ꓗꓪ ꓙꓲꓽ ꓢꓴ ꓬꓰˍ ꓟ ꓔꓯ ꓐꓯˍ ꓟ ꓡꓰ ꓐꓰ ꓗꓹ ꓥ ꓥ꓿ ꓪꓴꓸ ꓡꓰ ꓟꓲ ꓦ ꓕꓲ ꓒꓳꓹ ꓗꓪ ꓠꓬ ꓠꓲꓽ ꓤ ꓢꓲ ꓤ ꓔꓯ ꓙꓲꓽ ꓢꓴ ꓗꓷ ꓬꓰ ꓟꓽ ꓢꓷꓸ ꓔꓯ ꓟ ꓥ꓿ ꓣꓳ ꓟꓽ ꓢꓷꓸ ꓔ ꓥ꓿ ꓮꓽ ꓟ ꓠꓴ ꓔꓽ ꓓꓳ ꓔꓯ ꓙꓲꓽ ꓢꓴ ꓬꓰ ꓟꓽ ꓢꓷꓸ꓿ ꓪꓴꓸ ꓟꓽ ꓚ ꓟꓽ ꓠꓸ ꓥ꓿ ꓪꓴꓸ ꓡꓰ ꓟꓲ ꓙꓲꓽ ꓪꓽ ꓖꓶˍ ꓥ ꓐꓯ ꓕꓲ ꓘꓶꓽ ꓟ ꓠꓲ ꓣꓳ ꓚ ꓠꓸ ꓥ ꓥ꓿ ꓧꓪꓸ ꓡꓰ ꓠꓬ ꓐꓹ ꓐ ꓠꓲꓹ ꓡꓶꓽ ꓛꓳˍ ꓠꓬ ꓙꓲꓽ ꓠꓹ ꓟ ꓙꓲꓽ ꓪꓽ ꓖꓶˍ ꓥ꓿ ꓮ ꓕꓯ ꓙꓲꓽ ꓠꓹ ꓟ ꓙꓲꓽ ꓪꓽ ꓠꓲ ꓬꓰ-ꓢꓴ ꓙꓲꓽ ꓪꓽ ꓥ ꓥ꓿ ꓮ ꓕꓯ ꓬꓰ-ꓢꓴ ꓙꓲꓽ ꓪꓽ ꓟ ꓣꓳ ꓔꓯ ꓑꓯꓹ ꓖꓶˍ ꓟ ꓡꓰ ꓐꓰ ꓗꓹ꓿ ꓢꓴ ꓔꓯ ꓡꓺꓳ-ꓓꓲ-ꓫꓲ-ꓬ ꓘꓴ ꓜꓲ ꓞꓳ ꓗꓪ ꓐꓯ ꓠꓬ ꓙꓲ-ꓢꓴ ꓐꓰ ꓕꓲ ꓪꓺꓼ ꓠꓬꓲꓸ ꓠꓸ ꓥ ꓕꓱ ꓡꓱ ꓐꓯ ꓕꓯ ꓙꓲꓽ ꓪꓽ ꓑꓯꓹ ꓟꓶˍ ꓟ ꓔꓯ ꓐꓯ ꓔ ꓥ ꓖꓳ ꓟ ꓶ꓿ ꓬꓲ ꓗꓴꓷꓼ ꓗꓪ ꓙꓲꓽ ꓪꓽ ꓑꓯꓹ ꓟꓶˍ ꓟ ꓢ ꓕꓱ 4 ꓝꓲꓸ ꓗꓪ ꓐꓰ 6 ꓝꓲꓸ ꓗꓪ ꓕꓱ ꓡꓱ ꓐꓯˍ ꓥ꓿ ꓢ-ꓓꓰ ꓗꓪ ꓟ ꓚꓲ ꓛꓬ ꓐꓴ ꓞꓶꓽ ꓔꓯ ꓟꓽ ꓫꓬꓻ ꓟ ꓟꓽ ꓠꓷꓼ ꓡꓰ ꓝꓲ ꓢꓴ ꓠꓴ ꓪꓽ ꓗꓳ ꓡꓳ ꓗꓪ ꓕꓲ ꓧꓳꓽ ꓙꓳˍ ꓡꓳ꓿ ꓬꓲ ꓪꓽ ꓠꓬ ꓥꓪ ꓐꓰ ꓫꓱꓽ ꓒꓵꓽˍ ꓡꓳ꓿ ꓐꓴ ꓞꓶꓽ ꓒꓴ ꓖꓪꓽ ꓢꓲ ꓥꓪ ꓐꓰ ꓕꓲ ꓛꓳꓺꓼ ꓫꓱꓽˍ ꓥꓳ꓿ ꓧꓪꓸ ꓡꓰ ꓢꓴ ꓔꓯ ꓠꓽ ꓕꓱ ꓡꓱ ꓐꓴ ꓞꓶꓽ ꓒꓴ ꓖꓪꓽ ꓢꓲ ꓢꓯꓼ ꓟꓬ ꓕꓳ ꓶ ꓗꓪ ꓬꓲ ꓪꓽ ꓟꓬꓱ ꓐꓳ ꓔ ꓟ ꓮ ꓕꓯꓽ ꓟꓲ ꓥꓪ ꓟꓽ ꓫꓵꓹ ꓩꓴ ꓗꓷ꓿ ꓥꓪ ꓐꓹ ꓐ ꓟꓲꓽ ꓙꓬ ꓗꓪ ꓟꓴꓽ ꓗꓪ ꓝꓲ ꓓꓴ ꓐꓴ ꓟꓲꓽ ꓙꓬ ꓗꓪ ꓟꓲ ꓬꓲ ꓟꓬꓱ ꓔꓯ ꓥꓪ ꓬꓰˍ ꓥꓳ꓿ ꓠꓸ ꓑꓳ ꓙꓳ ꓢꓴ ꓠꓬ ꓢꓲꓽ ꓫꓬ ꓟ ꓦ ꓡꓰ ꓘꓴ ꓜꓲ ꓞꓳ ꓔꓯ ꓐꓯ ꓖꓶ ꓟ ꓔꓯ ꓠ ꓠꓹ ꓝꓲ꓿ ꓐꓴ ꓞꓶꓽ ꓒꓴ ꓖꓪꓽ ꓢꓴ ꓢꓯꓼ ꓟꓬ ꓕꓳ ꓶ ꓗꓪ ꓟꓬꓱ ꓙꓳ ꓢꓴ ꓟꓽ ꓫꓵꓹ ꓩꓴ ꓗꓷ ꓕꓱ ꓡꓱ ꓐꓯˍ ꓥ꓿ ꓧꓪ ꓡꓰ ꓐꓷˍ ꓠꓬ ꓟꓽ ꓫꓵꓹ ꓩꓴ ꓗꓷ꓿ ꓔꓱꓹ ꓕꓲ ꓘꓶꓽ ꓔꓯ ꓔꓱꓹ ꓠꓬꓲˍ ꓕꓯ ꓟꓽ ꓧꓪ ꓡꓰ ꓐꓷˍ ꓠꓬ ꓐꓴ ꓞꓶꓽ ꓒꓴ ꓖꓪꓽ ꓟꓽ ꓪ꓿ ꓙꓲ-ꓢꓴ ꓐꓰ ꓕꓲ ꓪꓺꓼ ꓟꓲ ꓫꓱꓽ ꓟꓽ ꓪ꓿ ꓝꓮꓲ ꓠꓬ ꓟꓲ ꓖꓶ ꓫꓵꓻ ꓦ ꓗꓷˍ ꓥꓳ ꓕꓱ ꓡꓱ ꓐꓯˍ ꓟ ꓡꓰ ꓐꓰ ꓗꓹ ꓥ ꓥ꓿ ꓧꓪ ꓡꓰ ꓐꓷˍ ꓠꓬ ꓐꓴ ꓞꓶꓽ ꓒꓴ ꓖꓪꓽ ꓢꓲ ꓙꓲ-ꓢꓴ ꓐꓰ ꓕꓲ ꓪꓺꓼ ꓫꓱꓽˍ ꓐꓷˍ ꓠꓬ ꓢꓯꓼ ꓟꓬ ꓕꓳ ꓶ ꓗꓪ ꓟ ꓟꓬꓱ ꓮ ꓕꓯꓽ ꓟꓲ ꓟꓽ ꓫꓵꓹ ꓩꓴ ꓗꓷ ꓕꓱ ꓡꓱ ꓐꓯˍ ꓫꓵꓽ ꓥ꓿ ꓮ ꓡꓯ ꓟꓽ ꓫꓵꓹ ꓩꓴ ꓗꓷ ꓧꓪ ꓡꓰ ꓢꓴ ꓔꓯ ꓟꓽ ꓫꓵꓹ ꓩꓴ ꓗꓷ ꓠꓬ ꓟꓽ ꓧꓪ ꓡꓰ ꓢꓴ ꓔꓯ ꓠꓬ ꓡꓰ ꓬꓰ ꓐꓱ ꓫꓵꓽ ꓥ꓿ ꓫꓵꓹ ꓩꓴ ꓗꓷ ꓥꓳ ꓔꓯ ꓐꓯˍ ꓟ ꓬꓲ ꓟꓸ ꓟꓲꓽ ꓟ ꓕꓲ ꓙꓳˍ ꓫꓵꓽ꓿ ꓟꓽ ꓧꓪ ꓡꓰ ꓢꓴ ꓟꓬꓱ ꓟꓽ ꓗꓪ ꓗꓪ ꓟꓽ ꓓꓵꓽ ꓬꓰ ꓢꓴ ꓟꓬꓱ ꓠꓬ ꓮ ꓡꓲ ꓢꓴ ꓠꓬ ꓬꓲ ꓟꓬꓱ ꓠꓬ ꓐꓳ ꓗꓷ ꓔ ꓥ꓿ ꓬꓲ ꓟꓬꓱ ꓠꓬ ꓠꓱꓸ ꓐꓯꓼ ꓕꓲ ꓑꓶ ꓗꓪ ꓐꓳ ꓠ ꓗꓷ ꓡꓳ꓿ ꓢꓯꓼ ꓟꓬ ꓟꓶ ꓢꓴ ꓟꓽ ꓥ ꓟ ꓕꓳ ꓶ ꓗꓪ ꓐꓳ ꓠ ꓗꓷ ꓡꓳ꓿ ꓖꓳ ꓡꓱ ꓠꓬꓲ ꓧꓪ ꓡꓰ ꓢꓴ ꓔꓯ ꓠꓬ ꓢꓯꓼ ꓟꓬ ꓕꓳ ꓶ ꓗꓪ ꓐꓰ ꓟꓽ ꓫꓵꓹ ꓩꓴ ꓗꓷ ꓕꓱ ꓡꓱ ꓐꓯ ꓠꓬꓲ ꓠꓬꓲꓸ ꓠꓬꓲ ꓣꓳ ꓐꓴ ꓮꓽ ꓟ ꓧꓪ ꓡꓰˍ ꓟꓲ ꓢꓯꓼ ꓟꓬ ꓕꓳ ꓶ ꓗꓪ ꓣꓳ ꓟꓲ ꓙꓳˍ ꓥꓳ꓿ ꓙꓲ-ꓢꓴ ꓐꓰ ꓕꓲ ꓪꓺꓼ ꓫꓱꓽˍ ꓥꓳ ꓥ꓿ ꓢ ꓕꓱ 12 ꓗꓪ ꓐꓰ 13 ꓗꓪ ꓐꓯˍ ꓟ ꓠꓬ ꓧꓪ ꓡꓰ ꓢꓴ ꓔꓯ ꓠꓽ ꓥꓪ ꓡꓰ ꓬꓲ ꓔꓯ ꓥꓪ ꓪꓴ-ꓢ ꓬꓲ ꓦꓲ ꓗꓪ ꓟ ꓬꓲꓻ ꓘꓴ ꓒꓬꓱꓼ ꓡ ꓝꓲ ꓢꓲ ꓬꓲ ꓠꓬ ꓖꓳ ꓗꓪ ꓐꓰ ꓝꓮꓲ ꓟꓽ ꓓꓳ ꓙꓰ꓿ ꓥꓪ ꓡꓰ ꓥꓪ ꓪꓴ-ꓢ ꓟꓬꓱ ꓐꓰ ꓥꓪ ꓪꓴ-ꓢ ꓗꓪ ꓐꓰ ꓬꓯꓼ ꓡ ꓟ ꓙꓱ-ꓣꓴ-ꓢ-ꓡꓱ ꓟꓬꓱ ꓫꓵꓼ ꓐꓰ ꓥꓪ ꓪꓴ-ꓢ ꓬꓲ ꓡꓳ ꓒꓱ ꓟꓬꓱ ꓐꓰ ꓥꓪ ꓚꓲ ꓛꓬ ꓟꓬꓱ ꓫꓵꓼ ꓬꓲ ꓕꓯꓽ ꓢꓲ ꓗꓪ ꓐꓳˍ ꓥꓳ ꓕꓱ ꓡꓱ ꓐꓯ ꓔ ꓥ꓿ ꓖꓳ ꓡꓱ ꓠꓬꓲ ꓧꓪ ꓡꓰ ꓢꓴ ꓔꓯ ꓠꓬ ꓪꓴ-ꓢ ꓦꓲ ꓗꓪ ꓟ ꓬꓲꓻ ꓘꓴ ꓒꓬꓱꓼ ꓡ ꓝꓲˍ ꓥ꓿ ꓕꓱ ꓐꓯ ꓫꓵ ꓥ꓾ ꓬꓲꓻ ꓘꓴ ꓐꓯ ꓔꓯ ꓬꓲꓻ ꓘꓴ ꓟꓽ ꓙꓳ ꓙꓳ ꓦꓲ ꓕꓲ ꓟ ꓫꓬꓹ ꓟꓽ ꓠ ꓥ꓿ ꓮ ꓕꓯ ꓦꓲ ꓗꓪ ꓟ ꓬꓲꓻ ꓘꓴ ꓐꓯ ꓔꓯ ꓦꓲ ꓙꓳˍ ꓕꓯ ꓑꓳꓸ ꓦꓲ ꓬꓲꓻ ꓘꓴ ꓖꓳ ꓟ ꓧꓶ ꓙꓳˍ ꓥ ꓥ꓿ ꓜꓲ ꓘꓴ ꓔꓯ ꓐꓯˍ ꓥꓳ ꓥ꓿ ꓖꓳ ꓡꓱ ꓠꓬ ꓪꓴ-ꓢ ꓦꓲ ꓗꓪ ꓟ ꓬꓲ ꓜꓲ ꓘꓴ ꓐꓯ ꓕꓯ ꓪꓴ-ꓢ ꓦꓲ ꓗꓪ ꓕꓯ ꓟꓲ ꓙꓳˍ ꓥ꓿ ꓪꓴ-ꓢ ꓦꓲ ꓗꓪ ꓐꓰ ꓟꓽ ꓓꓳ ꓙꓰ ꓕꓱ ꓡꓱ ꓐꓯ ꓫꓵ ꓥꓳ ꓥ꓿ ꓙꓱ-ꓣꓴ-ꓢ-ꓡꓱ ꓬꓲ ꓫꓵꓼ ꓟꓬꓱ ꓧꓶ ꓖꓳ ꓗꓪ ꓐꓳ ꓔ ꓥꓳ꓿ ꓬꓲꓻ ꓘꓴ ꓖꓳ ꓟ ꓔꓯ ꓐꓳ ꓔ ꓥꓳ꓿ ꓪꓴ-ꓢ ꓡꓳ ꓒꓱ ꓟꓬꓼ ꓟꓲ ꓐꓳ ꓔ ꓥꓳ꓿ ꓙꓲ-ꓢꓴ ꓬꓲ ꓟꓬꓱ ꓫꓵꓼ ꓟꓲ ꓖꓳ ꓗꓪ ꓐꓳ ꓔ ꓥꓳ ꓠꓴ ꓥ꓿ ꓖꓳ ꓡꓱ ꓠꓬ ꓐꓯ ꓠꓲꓹ ꓫꓵˍ ꓟ ꓠꓬ ꓣꓳ ꓠꓬ ꓧꓪꓸ ꓡꓰ ꓢꓴ ꓥ ꓐꓷˍ ꓠꓬ ꓪꓴ-ꓢ ꓦꓲ ꓗꓪ ꓔꓬ ꓥꓳ꓿ ꓪꓴ-ꓢ ꓟꓲˍ ꓟꓲ ꓣꓳ ꓐꓰ ꓙꓳˍ ꓥꓳ꓿ ꓙꓲ-ꓣꓴ-ꓢ-ꓡꓱ ꓫꓵꓼ ꓟꓲˍ ꓟꓲ ꓣꓳ ꓐꓰ ꓙꓳˍ ꓥꓳ꓿ ꓬꓰ-ꓢꓴ ꓟꓲˍ ꓟꓲ ꓣꓳ ꓐꓰ ꓔꓬ ꓥꓳ꓿ ꓖꓳ ꓡꓱ ꓠꓬ ꓙꓲ-ꓣꓴ-ꓢ-ꓡꓱ ꓫꓵꓼ ꓕꓱ ꓟ ꓗꓪ ꓪꓴ-ꓢ ꓐꓰ ꓬꓰ-ꓢꓴ ꓐꓰ ꓕꓲ ꓪꓺꓼ ꓔꓬ ꓥꓳ꓿ ꓮ ꓕꓯꓽ ꓟꓲ ꓟꓽ ꓓꓳ ꓙꓰ ꓕꓲ ꓐꓯˍ ꓟ ꓥꓳ ꓥ꓿ ꓟꓽ ꓧꓪꓸ ꓡꓰ ꓐꓷˍ ꓠꓬ ꓪꓴ-ꓢ ꓦꓲ ꓗꓪ ꓟ ꓬꓲꓻ ꓘꓴ ꓟꓽ ꓒꓬꓱꓼ ꓡ ꓥ꓿ ꓮ ꓡꓲ ꓥ ꓡꓯ ꓟꓽ ꓢꓷꓸ ꓥ꓿ ꓮ ꓢ ꓕꓱ 20 ꓗꓪ ꓐꓰ 22 ꓗꓪ ꓐꓯˍ ꓟ ꓠꓬ ꓥꓪ ꓠꓬ ꓗꓹ ꓘꓶꓽ ꓗꓪ ꓦꓰꓼ ꓞꓹ ꓢꓲ ꓲꓼ ꓔꓬ ꓡꓳ꓿ ꓮꓽ ꓟ ꓥ ꓟꓲ ꓥꓪ ꓢꓯꓼ ꓑ ꓙꓽ ꓢꓲ ꓗꓹ ꓘꓶꓽ ꓒꓴ ꓖꓶ ꓡ ꓠꓬ ꓥꓪ ꓬꓲ ꓔꓯ ꓡ ꓢꓲ ꓬꓲ ꓐꓰ ꓕꓲ ꓪꓺꓼ ꓜꓻ ꓜꓽˍ ꓥꓳ꓿ ꓥꓪ ꓠꓬ ꓧꓪꓸ ꓡꓰ ꓢꓲ ꓥꓪ ꓐꓹ ꓐ ꓙꓵꓽ ꓠꓬꓲꓸ ꓕꓲ ꓗꓪ ꓬꓲ ꓐꓰ ꓕꓲ ꓪꓺꓼ ꓠꓬꓲꓸ ꓠꓸ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓸ ꓠꓹ ꓟ ꓙꓵꓽ ꓪ ꓖꓶˍ ꓥꓳ꓿ ꓕꓱ ꓡꓱ ꓐꓯˍ ꓥ꓿ ꓬꓰ-ꓢꓴ ꓠꓬ ꓧꓪꓸ ꓡꓰ ꓢꓲ ꓠꓬꓲ ꓟꓴꓽ ꓗꓪ ꓕꓯꓽ ꓢꓲ ꓗꓪ ꓪꓴ-ꓢ ꓙꓵꓽ ꓠꓬꓲꓸ ꓕꓲ ꓗꓪ ꓔꓬ ꓓꓴ ꓥ꓿ ꓖꓳ ꓟ ꓡꓰ ꓐꓰ ꓠꓬꓲꓸ ꓠꓬꓲ ꓬꓰ-ꓢꓴ ꓔꓯ ꓦ ꓡꓱ ꓢꓴ ꓐꓴ ꓧꓪꓸ ꓡꓰ ꓐꓷˍ ꓠꓬ ꓙꓲ-ꓢꓴ ꓐꓰ ꓕꓲ ꓪꓺꓼ ꓬꓲ ꓙꓵꓽ ꓠꓬꓲꓸ ꓕꓲ ꓗꓪ ꓠꓬꓲꓸ ꓠ ꓥꓳ ꓕꓱ ꓡꓱ ꓐꓯˍ ꓥ꓿ ꓮ ꓡꓲ ꓠꓬꓲ ꓙꓲ-ꓢꓴ ꓙꓵꓽ ꓠꓬꓲꓸ ꓕꓲ ꓗꓪ ꓙꓲ-ꓢꓴ ꓗꓴꓷꓼ ꓗꓪ ꓞꓳ ꓫꓵꓽ ꓐꓴ ꓔꓯ ꓙꓵꓽ ꓠꓹ ꓟ ꓥ꓿ ꓮ ꓢꓳ ꓣꓳ ꓐꓯˍ ꓟ ꓥ꓿ ꓙꓵꓽ ꓪ ꓣꓱꓽˍ ꓟ ꓬꓲ ꓔꓶꓸ ꓗꓪ ꓛꓲ ꓠꓹ ꓟ ꓥꓳ ꓡꓳꓸ ꓔꓬ ꓐ ꓠꓬ ꓧꓪꓸ ꓡꓰ ꓠ ꓗꓹ ꓥ ꓥ꓿ ꓟꓽ ꓧꓪꓸ ꓡꓰ ꓢꓴ ꓠꓬ ꓙꓵꓽ ꓪ ꓑꓯꓹ ꓟꓶ ꓟꓽ ꓓ꓿ ꓠ ꓠꓬꓲ ꓓꓴ ꓙꓳˍ꓿ ꓡꓳ ꓓꓰ ꓒꓴ ꓐꓯˍ ꓟ ꓕꓳ ꓟ ꓠꓬ ꓢꓲꓽ ꓫꓬ ꓟ ꓔꓯ ꓐꓯˍ ꓥ꓿ ꓒꓴ ꓐꓯˍ ꓟ ꓠꓬ ꓒꓴˍ ꓟ ꓠꓬ ꓢꓲꓽ ꓫꓬ ꓟ꓿ ꓖꓳ ꓡꓱˍ ꓟꓲ ꓬꓴ-ꓔ ꓡ ꓞꓳ ꓐꓴ ꓚ ꓟꓲꓽ ꓗꓪ ꓐꓯ ꓓꓴ ꓟ ꓠꓲ ꓟ ꓠꓽ ꓑ ꓑ ꓔ ꓔꓲ ꓞꓰꓻ ꓡꓳ ꓫꓵꓽ ꓥ꓿ ꓬꓲ ꓪꓽ ꓕꓱ ꓡꓱ ꓐꓯ ꓫꓵꓽ ꓥ꓿ ꓖꓳ ꓡꓱ ꓟꓲ ꓝꓮꓲ ꓕꓲ ꓫꓵꓽ ꓒꓶꓸ ꓓꓴ ꓟ ꓠꓲ ꓬꓲ ꓪꓽ ꓬꓲ-ꓢꓷ-ꓡꓰ ꓐꓴ ꓮꓽ ꓛꓬ ꓗꓷ ꓥꓳꓽ ꓗꓷ ꓢꓴ ꓔꓯ ꓝꓴꓲ ꓖꓼ ꓖꓶ ꓗꓷ ꓕꓯ ꓕꓱ ꓕꓲ ꓣꓳ ꓟ ꓠꓬ ꓖꓼ ꓖꓶˍ ꓟ ꓟꓶ ꓡꓰꓳ ꓐꓯˍ ꓟ ꓬꓲ ꓢꓷꓸ ꓡꓰ ꓓꓴ ꓬꓲ ꓟꓬꓱ ꓠꓬ ꓡꓳ ꓓꓰ ꓒꓴ ꓒꓴ ꓫꓵꓽ ꓗꓪ ꓐꓳ ꓢꓲ ꓬꓲ ꓦꓲ ꓧꓶ ꓕꓯ ꓗꓪ ꓗꓷ ꓔ ꓖꓶˍ ꓥ ꓐꓱ ꓫꓵꓽ ꓥ꓿ ꓮ ꓕꓯ ꓮꓽ ꓟ ꓟꓲ ꓕꓱ ꓕꓲ ꓣꓳ ꓛꓬ ꓗꓷ ꓥꓳꓽ ꓗꓷ ꓟ ꓔꓯ ꓢꓷꓸˍ ꓟꓲ ꓡꓳ ꓓꓰ ꓒꓴ ꓗꓪ ꓬꓲ ꓟꓲ ꓐꓳ ꓔ ꓟ ꓟꓳ ꓕꓯ ꓕꓱ ꓟ ꓠꓬ ꓖꓼ ꓖꓶ ꓟꓶ ꓡꓰꓳ ꓐꓯˍ ꓟ ꓚꓲꓸ ꓟꓶ ꓓꓴ꓿ ꓮ ꓕꓯ ꓠꓬꓲꓸ ꓠꓬꓲ ꓣꓳ ꓛꓬ ꓗꓷ ꓥꓳꓽ ꓗꓷ ꓟ ꓟꓲ ꓙꓲ-ꓢꓴ ꓡꓰ ꓖꓼ ꓖꓶ ꓗꓷꓳ ꓐꓯˍ ꓟ ꓢꓷꓸ ꓡꓰ ꓓꓴ꓿ ꓟ-ꓠ ꓕꓱ ꓟ ꓟꓶ ꓡꓰ ꓔꓯ ꓡꓳ ꓓꓰ ꓒꓴ ꓗꓷ ꓟꓶ ꓡꓰ ꓐꓯˍ ꓥ꓿ ꓟ-ꓠ ꓟ ꓠꓬ ꓬꓰ-ꓢꓴ꓾ ꓬꓰ-ꓢꓴ ꓟꓶ ꓡꓰ ꓢꓴ ꓠꓬ ꓝꓴꓲ ꓖꓼ ꓖꓶˍ ꓟ ꓟꓲ ꓟꓶ ꓡꓰꓳ꓿ ꓮ ꓕꓱ ꓡꓰ ꓐꓯˍ ꓟ ꓟꓲ ꓙꓳˍ ꓥ꓿ ꓘꓴ ꓜꓲ ꓞꓳ ꓫꓵꓽ ꓟ ꓟ ꓠꓲ ꓮꓽ ꓕꓳ ꓑꓶꓸ ꓕꓱ ꓟ ꓗꓪ ꓕꓯ ꓠꓴ ꓪꓽ ꓟꓳꓻ ꓥꓪ ꓕꓱ ꓗꓪ ꓬꓲ ꓐꓬꓱꓽ ꓗꓷ ꓔ ꓘꓴ ꓬꓲ-ꓩꓴ-ꓢꓳ ꓗꓪ ꓚꓳ ꓕꓲ ꓟ ꓕꓲ ꓟ ꓕꓲ ꓟ ꓔꓲ ꓚꓳ ꓡꓽ-ꓪꓴ-ꓓꓲ-ꓫꓲ-ꓬ ꓗꓪ ꓛꓲ ꓮꓽ ꓙꓵ ꓟ ꓠꓬ ꓢꓲ ꓬꓯꓼ ꓮ ꓠꓱ ꓕꓽ ꓠꓬꓲ ꓮ ꓢꓲ ꓬꓯꓼ ꓠꓬꓲꓸ ꓠꓬꓲ ꓟ ꓦꓬꓼ ꓠꓬꓲ ꓐꓯ ꓠꓬ ꓕꓱ-ꓗꓲ ꓔꓳ-ꓣꓳ-ꓗꓲ ꓥ ꓕꓱ-ꓗꓲ ꓐꓯˍ ꓟ ꓟꓵꓽ ꓗꓪ ꓙꓳˍ ꓫꓵꓽ ꓚꓵ ꓚꓵ ꓙꓳˍ ꓫꓵꓽ ꓥ ꓥ꓿ ꓮ-ꓒꓳ-ꓡꓳ ꓦꓬꓼ ꓠꓬꓲ ꓗꓪ ꓝꓲ ꓓꓴ ꓬꓳ-ꓦ ꓦꓬꓼ ꓠꓬꓲ ꓗꓪ ꓠꓬ ꓮꓽ ꓙꓵ ꓘꓴ ꓞꓳ ꓫꓵꓽ ꓟ ꓟ ꓕꓲ ꓕꓲ ꓚꓳ ꓡꓳ ꓗꓪ ꓙꓳˍ ꓫꓵꓽ꓿ ꓮ ꓕꓯ ꓕꓳ ꓶ ꓡꓯꓼ ꓫꓴ ꓠꓲ ꓬꓲ-ꓩꓴ-ꓢꓳ ꓘꓶꓸ ꓕꓯ ꓚꓵ ꓢꓲ ꓕꓲ ꓕꓲ ꓟ ꓵ ꓗꓷ ꓠꓬ ꓖꓳ ꓕꓲ ꓘꓴ ꓜꓲꓼ ꓔꓯ ꓖꓶ꓾ ꓕꓲ ꓪꓺꓼ ꓵ ꓗꓷ ꓠꓬ ꓖꓳ ꓕꓲ ꓘꓴ ꓜꓲꓼ ꓔꓯ ꓖꓶ ꓪꓴꓸ ꓠꓲ ꓕꓲ ꓘꓴ ꓜꓲꓼ ꓗꓸ ꓠꓯꓸ ꓕꓲ ꓘꓴ ꓜꓲꓼ ꓦ ꓢꓲ ꓠꓲ ꓵ ꓔꓬ ꓫꓵꓽ꓿ ꓮ ꓕꓯ ꓮ ꓟꓶ ꓟꓸ ꓟꓲ ꓒꓶꓻ ꓢꓴ ꓕꓲ ꓐꓱ ꓠꓬ ꓕꓱ ꓟ ꓠꓬ ꓕꓲ ꓡꓶꓸ ꓕꓲ ꓡꓶꓸ ꓔꓯ ꓔꓯꓺ ꓔ ꓥ ꓕꓱ ꓡꓱ ꓐꓯ ꓢꓴ ꓙꓳ ꓥ꓿ ꓟꓸ ꓟꓲ ꓗꓪ ꓠꓬ ꓕꓱ ꓟꓽ ꓐꓯ ꓔ ꓫꓵꓽ꓿ ꓮ ꓕꓯ ꓔꓯꓺ ꓔ ꓥ ꓖꓶ ꓟꓽ ꓐꓯ ꓔ ꓪꓰ ꓕꓱ ꓟ ꓠꓬ ꓚꓵ ꓚꓵ ꓙꓳ ꓫꓵꓽ꓿ ꓖꓳ ꓕꓯ ꓟ ꓦꓬꓼ ꓠꓬꓲ ꓘꓴ ꓜꓲ ꓞꓳ ꓬꓲ ꓚꓵ ꓙꓳ ꓫꓵꓽ꓿ ꓮ ꓖꓶ ꓠꓬꓲꓸ ꓠꓬꓲ ꓠꓬ ꓟꓽ ꓙꓳ ꓡꓰꓳ ꓥ꓿ ꓠꓬꓲꓸ ꓠꓬꓲ ꓠꓬ ꓘꓴ ꓜꓲ ꓞꓳ ꓕꓱ ꓟ ꓟꓽ ꓙꓳ꓿ ꓡꓳ ꓒꓱ ꓥ ꓟꓲ ꓬꓲ ꓐꓲꓽ ꓗꓷ ꓡꓰ ꓖꓴ꓿ ꓮ ꓡꓯ ꓟꓲ ꓕꓲ ꓕꓲ ꓟꓵꓽ ꓗꓪ ꓦ ꓡꓱ ꓢꓴ ꓠꓬ ꓙꓳˍ ꓥ ꓥ꓿ ꓦ ꓡꓱ ꓢꓴ ꓠꓬ ꓙꓳˍ ꓖꓴ ꓟꓴ-ꓢꓲ-ꓡꓲ ꓦ ꓡꓱ ꓟ ꓟꓬꓽ ꓥ ꓥ꓿ ꓕꓲ ꓕꓱ ꓟꓳꓸ ꓖꓶ ꓓꓴ ꓕꓲ ꓕꓱ ꓢ ꓝꓲꓸ ꓗꓪ ꓥ꓿ ꓕꓱ ꓡꓱ ꓐꓯ ꓔ ꓥ ꓥ꓿ ꓶꓼ ꓙꓳ ꓫꓱꓸ ꓙꓳˍ ꓡꓳ ꓐꓯˍ ꓟ ꓶꓼ ꓙꓳ ꓫꓱꓸ ꓙꓳˍ ꓥꓳ꓿ ꓕꓱ ꓡꓱ ꓐꓯ ꓡ ꓥ꓿ ꓫꓵꓽ ꓘꓶꓽ ꓙꓳˍ ꓥ ꓥ꓿ ꓶꓼ ꓙꓳ ꓫꓱꓸ ꓙꓳˍ ꓥꓳ ꓐꓯˍ ꓟ ꓫꓵꓽ ꓘꓶꓽ ꓕꓱ ꓡꓱ ꓙꓳˍ ꓥ ꓥ꓿ ꓬꓲ ꓪꓴꓸ ꓕꓲ ꓘꓶꓽ ꓠꓬ ꓕꓲ ꓕꓱ ꓢ ꓝꓲꓸ ꓗꓪ ꓕꓱ ꓡꓱ ꓐꓯˍ ꓥ꓿ ꓵ ꓢꓴ ꓠ ꓠꓹ ꓢꓴ ꓒꓵꓽ ꓛꓳ ꓢꓴ ꓶꓼ ꓙꓳ ꓫꓱꓸ ꓙꓳˍ ꓥꓳ ꓕꓱ ꓡꓱ ꓐꓯˍ ꓥ꓿ ꓖꓳ ꓠꓬꓲ ꓪꓴ-ꓢ ꓐꓯ ꓘꓶ ꓪꓴ-ꓢ ꓕꓳ ꓶ ꓕꓱ ꓟ ꓠꓬ ꓕꓲ ꓠꓬ ꓵ ꓓꓴ꓾ ꓠꓬꓲꓽ ꓠꓬ ꓠ ꓠꓹ ꓓꓴ꓾ ꓢ ꓠꓬ ꓒꓵꓽ ꓛꓳ ꓓꓴ꓿ ꓵ ꓗꓷ ꓠ ꓠꓹ ꓗꓷ ꓢꓲ ꓟꓽ ꓒꓵꓽ ꓛꓳ ꓐꓷˍ ꓠꓬ ꓶꓼ ꓤ ꓫꓱꓹ ꓤ ꓟ ꓟꓽ ꓟꓶ꓿ ꓮꓸ ꓫꓵ ꓑꓶꓸ ꓓꓴ ꓵ ꓢꓴ ꓠ ꓠꓹ ꓢꓴ ꓕꓱ ꓡꓱ ꓐꓯ ꓔ ꓐꓯ ꓕꓯ ꓮꓽ ꓠꓱ ꓟ ꓦꓬꓼ ꓠꓬꓲ ꓗꓪ ꓕꓳ ꓶ ꓵ ꓗꓴꓸ ꓢꓴ ꓟꓽ ꓟꓬꓽ꓿ ꓪ ꓜꓲ ꓙ ꓟꓶ ꓙ ꓐꓴ ꓠꓬ ꓕꓳ ꓶ ꓡꓯꓸ ꓘꓶꓸ ꓟꓽ ꓪ ꓢꓳ ꓥ꓿ ꓪ ꓕꓯ ꓕꓳ ꓶ ꓡꓯꓼ ꓫꓴ ꓫꓵꓽ ꓚꓳꓸ ꓕꓱ ꓟ ꓘꓴ ꓜꓲ ꓞꓳ ꓔꓯ ꓦ ꓩ ꓕꓯ ꓵ ꓗꓴꓸ ꓢꓴ ꓠꓬ ꓵ ꓟꓸ ꓖꓶ ꓐꓱ ꓫꓵꓽ ꓥ ꓘꓴ ꓜꓲ ꓞꓳ ꓔꓯ꓿ ꓮ ꓕꓯ ꓵ ꓟꓽ ꓗꓴꓸ ꓢꓴ ꓖꓶ ꓠ ꓠꓹ ꓟꓶˍ ꓫꓵꓽ꓿ ꓠ ꓠꓹ ꓟꓶ ꓡꓰ ꓕꓯ ꓵ ꓢꓴ ꓐꓰ ꓠ ꓠꓹ ꓢꓴ ꓠꓬ ꓛꓳ ꓠ ꓗꓹ ꓫꓵꓽ꓿ ꓮ ꓕꓯ ꓛꓳ ꓕꓯ ꓶꓼ ꓤ ꓫꓱꓹ ꓤ ꓟꓶˍ ꓥ꓿ ꓕꓱ ꓡꓱ ꓐꓯ ꓫꓵꓽ ꓥꓳ ꓥ꓿ ꓪꓴꓸ ꓠꓬꓲ ꓪꓴ-ꓢ ꓐꓯ ꓘꓶ ꓢꓷꓸ ꓡꓰ ꓕꓯ ꓶꓼ ꓙꓳ ꓫꓱꓹ ꓙꓳˍ ꓥ ꓐꓯ ꓫꓵꓽ ꓟꓽ ꓥ꓿ ꓒꓵꓽ ꓛꓳˍ ꓕꓯ ꓶꓼ ꓙꓳ ꓫꓱꓹ ꓙꓳˍ ꓥ ꓕꓱ ꓡꓱ ꓐꓯˍ ꓥ ꓥ꓿ ꓖꓳ ꓡꓱ ꓠꓬꓲ ꓥꓪ ꓠꓬ ꓞꓯꓼ ꓟꓯꓻ ꓝꓸ ꓟꓶ ꓡꓰ ꓮꓸ ꓫꓵˍ ꓟꓲ ꓬꓰ ꓓꓻˍ ꓥꓳ꓾ ꓮꓸ ꓫꓵ ꓬꓰˍ ꓟꓲ ꓓꓻˍ ꓥꓳ ꓐꓯˍ ꓟ ꓟꓽ ꓪꓽ ꓡ ꓥ꓿ ꓮꓸ ꓫꓵ ꓬꓰˍ ꓟꓲ ꓓꓻˍ ꓕꓯ ꓒꓵꓽ ꓛꓳ ꓟꓽ ꓛꓵ ꓫꓵ꓿ ꓚꓲ ꓛꓬ ꓠꓲꓹ ꓡꓶꓽ ꓗꓪ ꓐꓰ ꓞꓳ ꓙꓳ ꓖꓬ ꓫꓵ꓿ ꓡꓯ ꓟꓲ ꓟꓸ ꓟꓲ ꓗꓪ ꓐꓯˍ ꓟ ꓚꓲ ꓛꓬ ꓔꓯ ꓫꓵꓻ ꓝꓲ ꓕꓱ ꓡꓱ ꓐꓯˍ ꓥ꓿ ꓖ-ꓡ-ꓕꓲ-ꓬ 2 ꓕꓱ 2 ꓝꓲ ꓗꓪ ꓥ ꓟꓲ ꓚꓲ ꓛꓬ ꓔꓯ ꓕꓯ ꓔꓶꓸ ꓗꓷ ꓙꓲ-ꓢꓴ ꓔꓯ ꓙꓲˍ ꓟ ꓗꓪ ꓐꓰ ꓢꓯꓸ ꓔꓬ ꓕꓱ ꓡꓱ ꓐꓯˍ ꓫꓵ ꓥ꓿ ꓖꓳ ꓡꓱ ꓠꓬꓲ ꓵ ꓢꓴ ꓠ ꓠꓹ ꓢꓴ ꓒꓵꓽ ꓛꓳ ꓢꓴ ꓶꓼ ꓙꓳˍ ꓥꓳ ꓕꓱ ꓡꓱ ꓐꓯˍ ꓥ꓿ ꓠꓬꓲ ꓘꓶꓽ ꓕꓲ ꓘꓶꓽ ꓠꓬ 14 ꓕꓱ 13 ꓝꓲꓸ ꓗꓪ ꓙꓳˍ ꓥ꓿ ꓐꓯˍ ꓟ ꓠꓬ ꓢꓲ ꓒꓽ ꓠꓯꓸꓼ ꓗꓪ ꓫꓵꓻ ꓢꓴ ꓶꓼ ꓙꓳ ꓫꓱꓹ ꓙꓳˍ ꓥꓳ ꓙꓳ꓿ ꓮ ꓢꓳꓸ ꓕꓯ ꓣꓳ ꓵˍ ꓟ ꓗꓪ ꓫꓵꓻ ꓗꓪ ꓚꓲ ꓦ ꓡꓱ ꓐꓳ ꓠꓬ ꓢꓯꓼ ꓟꓬ ꓪꓴꓸ ꓛꓴꓽ ꓕꓱ ꓟ ꓠꓴ ꓔꓯ ꓖꓶˍ ꓥꓳ ꓕꓱ ꓡꓱ ꓐꓯˍ ꓥ꓿ ꓮ ꓕꓯ ꓢꓲ ꓒꓽ ꓠꓯꓸꓼ ꓗꓪ ꓫꓵꓻ ꓢꓴ ꓐꓯˍ ꓕꓯ ꓫꓵꓻ ꓗꓪ ꓛꓲ ꓢꓲ ꓒꓽ ꓔꓯ ꓛꓳ ꓢꓴ ꓔꓯ ꓐꓯˍ ꓫꓵꓽ ꓥ ꓥ꓿ ꓕꓲ ꓐꓱ ꓠꓬ ꓬꓰ-ꓢꓴ ꓫꓵꓻ ꓙ ꓗꓷ ꓥꓪ ꓝꓴꓲ ꓖꓽ ꓖꓶ ꓗꓷ ꓮꓸ ꓫꓵ ꓬꓰˍ ꓟꓲ ꓓꓻˍ ꓥꓳ ꓕꓱ ꓡꓱ ꓐꓯ ꓢꓴ ꓥ ꓙꓳˍ ꓥ꓿ ꓮꓸ ꓫꓵ ꓬꓰˍ ꓟꓲ ꓓꓻˍ ꓥꓳ ꓐꓯ ꓠꓬ ꓣꓳ ꓫꓵꓻ ꓕꓯ ꓣꓳ ꓬꓰ ꓠꓲꓹ ꓫꓵˍ ꓟ ꓬꓰ ꓢꓴ ꓫꓵꓻ ꓐꓷˍ ꓠꓬ ꓢꓲ ꓒꓽ ꓠꓯꓸꓼ ꓗꓪ ꓫꓵꓻˍ ꓟ ꓟꓽ ꓥ ꓥ꓿ ꓚꓲ ꓛꓬ ꓠꓯꓸ ꓠꓲꓹ ꓡꓶꓽ ꓗꓪ ꓞꓳ ꓙꓳ ꓢꓴ ꓫꓵꓻ ꓐꓷˍ ꓠꓬ ꓢꓲ ꓒꓽ ꓠꓯꓸꓼ ꓗꓪ ꓫꓵꓻ ꓢꓴ ꓟꓽ ꓥ꓿ ꓢꓲ ꓒꓽ ꓔꓯ ꓠ ꓡꓳꓸ ꓒꓵꓽ ꓛꓳ ꓢꓴ ꓫꓵꓻ ꓐꓷˍ ꓠꓬ ꓢꓲ ꓒꓽ ꓠꓯꓸꓼ ꓗꓪ ꓫꓵꓻ ꓢꓴ꓿ ꓢꓲ ꓒꓽ ꓠꓯꓸꓼ ꓗꓪ ꓫꓵꓻ ꓢꓴ ꓠꓬ ꓶꓼ ꓙꓳˍ ꓥ ꓕꓱ ꓡꓱ ꓐꓯ ꓫꓵ꓿ ꓮꓸ ꓫꓵ ꓑꓶꓸ ꓓꓴ ꓶꓼ ꓙꓳˍ ꓢꓲ ꓒꓽ ꓠꓯꓸꓼ ꓗꓪ ꓫꓵꓻ ꓢꓴ ꓶꓼ ꓙꓳˍ ꓟ ꓕꓲ ꓫꓵꓽ ꓐꓯˍ ꓟ ꓠꓬ ꓪꓴꓽ ꓧꓶ ꓠꓽ ꓟꓶˍ ꓙꓳ꓿ ꓝꓮꓲ ꓕꓲ ꓫꓵꓽ ꓐꓯˍ ꓟ ꓠꓬ ꓢꓯꓸ ꓕꓵꓼ ꓪꓴꓽ ꓧꓶ ꓔ ꓟ ꓛꓳ ꓞꓹ ꓙꓳ ꓥ꓿ ꓢꓲ ꓒꓽ ꓠꓯꓸꓼ ꓗꓪ ꓫꓵꓻ ꓢꓴ ꓶꓼ ꓙꓳˍ ꓟ ꓠꓬ ꓕꓲ ꓠꓬ ꓪꓴꓽ ꓧꓶ ꓠꓽ ꓟꓶ ꓡꓰꓳ꓿ ꓢꓯꓸ ꓔꓬ ꓕꓯ ꓠꓬ ꓢꓲ ꓒꓽ ꓟꓬꓱꓽ ꓬꓰ ꓠ ꓗꓹ꓾ ꓢꓲ ꓒꓽ ꓠꓲꓹ ꓡꓶꓽ ꓛꓳ ꓠ ꓗꓹ꓾ ꓫꓸ ꓙꓵˍ ꓟ ꓜꓲꓽ ꓠ ꓗꓹ꓾ ꓪꓴꓽ ꓧꓶ ꓠꓽ ꓟꓽ ꓪ ꓥ ꓟꓲ ꓠꓯ ꓕꓱ ꓟ ꓗꓪ꓿ ꓖꓳ ꓡꓱ ꓟꓲ ꓢꓲ ꓒꓽ ꓠꓯꓸꓼ ꓗꓪ ꓫꓵꓻ ꓐꓷˍ ꓠꓬ ꓪꓴꓽ ꓧꓶ ꓠꓽ ꓟꓶ ꓡꓰꓳ꓿ ꓠꓽ ꓟꓶ ꓡꓰˍ ꓟ ꓡꓰ ꓟꓽ ꓞꓲ ꓢꓯꓸ ꓕꓵꓼ ꓪꓴꓽ ꓧꓶ ꓔ ꓟ ꓛꓳ ꓞꓹ ꓠꓴ꓿ ꓣꓳ ꓮꓸ ꓫꓵ ꓬꓰ ꓔ ꓠꓬ ꓮꓸ ꓫꓵ ꓟꓶˍ ꓫꓵ꓿ ꓢꓲ ꓒꓽ ꓐꓱ ꓶ ꓣꓳ ꓬꓰ ꓔ ꓟ ꓬꓲꓻ ꓙꓬ ꓕꓲ ꓗꓶꓸ ꓖꓶ ꓗꓷ ꓟ ꓡꓰ ꓟꓽ ꓒꓲꓼ ꓬꓰ ꓕꓲ ꓐꓯˍ ꓥ꓿ ꓮꓽ ꓙꓵ ꓫꓬꓹ ꓢꓴ ꓔꓯ ꓕꓲ ꓫꓵꓽ ꓖꓶ ꓗꓷ ꓠꓬ ꓙꓵꓻ ꓫꓬꓹ ꓢꓴ ꓬꓲ ꓡꓯꓼ ꓫꓴ ꓖꓳ ꓟ ꓟꓶˍ ꓥꓳ꓿ ꓟꓷꓽ ꓠꓷꓹ ꓝꓸ ꓢꓴ ꓔꓯ ꓣꓱꓽ ꓙ ꓗꓷ ꓠꓬ ꓟꓷꓽ ꓠꓷꓹ ꓝꓸ ꓢꓴ ꓡꓯꓼ ꓫꓴ ꓟꓶˍ ꓥꓳ ꓐꓯˍ ꓟ ꓡꓰ ꓐꓰ ꓣꓳ ꓢꓯꓸ ꓕꓵꓼ ꓔ ꓟ ꓮꓽ ꓙꓵ ꓡꓱꓸꓼ ꓣꓳ ꓔꓯ ꓛꓳ ꓞꓹ ꓠꓴ꓿ ꓢꓲ ꓒꓽ ꓠꓯꓸꓼ ꓗꓪ ꓟꓽ ꓫꓵ ꓐꓷˍ ꓠꓬ ꓪꓴꓽ ꓧꓶˍ ꓟꓲ ꓠꓽ ꓟꓽ ꓪ꓿ ꓪꓴꓽ ꓧꓶ ꓠꓽ ꓖꓴ ꓗꓪ ꓟꓽ ꓙꓰ ꓥ꓿ ꓫꓸ ꓙꓵ ꓖꓴ ꓗꓪ ꓙꓰ ꓖꓴ꓿ ꓢꓯꓼ ꓕꓵꓼ ꓔ ꓟ ꓟꓲ ꓟꓽ ꓛꓳ ꓡꓳ꓿ ꓥꓶˍ ꓟ ꓣꓳ ꓝꓴꓲ ꓬꓰ ꓔ ꓟ ꓖꓳ ꓟ ꓡꓰ ꓣꓳ ꓔꓯ ꓖꓼ ꓡ ꓫꓵꓽ꓿ ꓮ ꓕꓯ ꓝꓴꓲ ꓖꓳ ꓟ ꓡꓰ ꓣꓳ ꓔꓯ ꓘꓶꓻ ꓡꓶꓻ ꓫꓵꓽ꓿ ꓪꓴꓽ ꓧꓶ ꓠꓽ ꓟꓽ ꓟꓶ꓿ ꓖꓳ ꓡꓱ ꓠꓬꓲ ꓟꓲ ꓠꓯ ꓕꓱ ꓟ ꓗꓪ ꓢꓯꓸ ꓔꓬ ꓟ ꓜꓶꓻ ꓟꓽ ꓟꓶ ꓫꓵ꓿ ꓟꓽ ꓟꓶ ꓫꓵ ꓟ ꓠꓯꓸꓼ ꓗꓪ ꓠꓬ ꓢꓲ ꓒꓽ ꓠꓲꓹ ꓡꓶꓽ ꓛꓳ ꓢꓲ ꓫꓵꓻ ꓥ ꓟꓲ ꓢꓲ ꓒꓽ ꓠꓯꓸꓼ ꓗꓪ ꓫꓵꓻ ꓕꓯꓽ ꓢꓲ ꓡꓰ ꓶꓼ ꓙꓳˍ ꓥ ꓥ꓿ ꓮ ꓕꓯ ꓶꓼ ꓙꓳ ꓢꓴ ꓠꓬ ꓪꓴꓽ ꓧꓶ ꓶꓻ ꓠꓽ ꓟꓶ ꓡꓰ ꓢꓯꓼ ꓕꓵꓼ ꓔ ꓟ ꓟꓲ ꓛꓳ ꓞꓹ ꓥ ꓓꓴ ꓥ꓿ ꓬꓲ ꓖꓳꓽ ꓟꓽ ꓗꓷ ꓡꓰ ꓥ꓿ ꓶꓼ ꓙꓳ ꓫꓱꓹ ꓙꓳˍ ꓡꓳ ꓐꓯˍ ꓟ ꓠꓬ ꓔꓬ ꓢ ꓙꓳ ꓢ꓾ ꓠꓲꓹ ꓟ ꓢ꓾ ꓗꓳ ꓓꓱꓽ ꓔꓬ ꓢ꓾ ꓠꓻ ꓓꓴ ꓒꓬꓽ ꓓꓴ ꓟꓽ ꓙꓳ ꓗꓸ ꓛꓲ ꓛꓲ ꓕꓱ ꓡꓱ ꓔꓬ ꓟ ꓔꓯ ꓶꓼ ꓙꓳ ꓫꓱꓹ ꓙꓳˍ ꓥ ꓕꓱ ꓡꓱ ꓐꓯ ꓚꓰ ꓥꓳꓽ ꓪ ꓠꓬ ꓥ꓿ ꓒꓴ ꓫꓵ ꓮꓽ ꓟꓬꓸ ꓙꓳˍ ꓥ ꓐꓱ ꓫꓵꓽ ꓟꓽ ꓥ ꓥ꓿ ꓗꓳ ꓓꓱꓽ ꓔꓬ ꓢ꓾ ꓠꓲꓹ ꓟ ꓔꓬ ꓢ꓾ ꓘꓶꓻ ꓡꓶꓽˍ ꓟ ꓟꓽ ꓙꓳ꓾ ꓗꓹ ꓛꓲ ꓛꓲ ꓔꓬ ꓪˍ ꓟ ꓕꓱ ꓟ ꓔꓯ ꓶꓼ ꓙꓳˍ ꓥ ꓕꓱ ꓡꓱ ꓐꓯ ꓫꓵꓽ꓿ ꓖꓳ ꓡꓱ ꓠꓬꓲ ꓢꓲ ꓒꓽ ꓠꓯꓸꓼ ꓗꓪ ꓫꓵꓻ ꓐꓷˍ ꓠꓬ ꓟꓲ ꓠꓯ ꓕꓱ ꓟ ꓗꓪ ꓠꓴ ꓢꓯꓸ ꓔꓬ ꓕꓯ ꓘꓶꓻ ꓡꓶꓽ ꓓꓴ ꓮ ꓟꓬ ꓫꓵꓽ ꓔꓳꓹ ꓜꓳꓽ ꓗꓷˍ ꓟꓲ ꓪꓴꓽ ꓧꓶ ꓠꓽ ꓟꓶ ꓡꓰꓳ꓿ ꓐꓯ ꓢꓲ ꓗꓷ ꓡꓰꓳ ꓐꓯ ꓫꓵꓽ ꓥ꓿ ꓢꓲ ꓡꓲ ꓐꓰ ꓔꓬ ꓟꓶ ꓡꓰꓳ꓿ ꓝꓮꓲ ꓠꓬ ꓢꓯꓼ ꓕꓵꓼ ꓔ ꓟ ꓟꓲ ꓠꓴ ꓔꓯ ꓛꓳ ꓞꓹ ꓥꓳ ꓬꓲ ꓖꓳꓽ ꓟꓽ ꓗꓷ ꓡꓰ꓿ 16 ꓕꓱ 15 ꓝꓲꓸ ꓗꓪ ꓠꓬ ꓬꓲ ꓐꓴ ꓞꓶꓽ ꓧꓪꓸ ꓛꓲꓽ ꓐꓰ ꓖꓪꓽ ꓔ ꓢꓴ ꓠꓽ ꓶꓼ ꓙꓳˍ ꓥꓳ꓿ ꓢꓴ ꓟꓲꓽ ꓙꓬ ꓗꓪ ꓙꓬꓽ ꓡꓯꓽ ꓟꓴ ꓫꓱꓽ ꓢꓲ ꓫꓸ ꓔꓳ ꓟꓽ ꓛꓲ ꓙꓳ ꓥ꓿ ꓧꓪꓸ ꓛꓲꓽ ꓐꓰ ꓐꓴ ꓞꓶꓽ ꓖꓪꓽ ꓔ ꓢꓴ꓿ ꓐꓴ ꓞꓶꓽ ꓕꓱ ꓟ ꓮꓸ ꓫꓵ ꓔꓯ ꓐꓯˍ꓾ ꓙꓲ ꓫꓬꓽ ꓟ ꓔꓯ ꓐꓯˍ ꓥ ꓥ꓿ ꓢꓲꓽ ꓢꓲꓽ ꓫꓬꓻ ꓫꓬ ꓞꓳ ꓙꓳ ꓙꓲ ꓫꓬꓽ ꓟ ꓠꓯꓸꓼ ꓗꓪ ꓞꓳ ꓙꓳ ꓙꓲ ꓫꓬꓽ ꓟ ꓔꓯ ꓧꓪ ꓕꓱ ꓡꓱ ꓬꓰˍ ꓟ ꓢꓲ ꓒꓽ ꓬꓲ ꓙꓲ ꓫꓬꓽ ꓟ ꓣꓳ ꓑꓯꓹ ꓟꓶ ꓡꓰˍ ꓟ ꓕꓱ ꓟ ꓔꓯ ꓐꓯˍ ꓥ ꓥ꓿ ꓮ ꓕꓯ ꓦ ꓗꓪ ꓟ ꓖꓪꓽ ꓓꓴ ꓠꓬ ꓙꓲ ꓫꓬꓽ ꓟ ꓕꓱ ꓟ ꓥ ꓐꓯ꓿ ꓖꓳ ꓡꓱ ꓠꓬ ꓣꓳ ꓧꓪꓸ ꓛꓲꓽ ꓢꓲ ꓠꓬꓲ ꓢꓲ ꓒꓽ ꓠꓯꓸꓼ ꓗꓪ ꓞꓳ ꓙꓳ ꓔꓬ ꓐꓷˍ ꓠꓬ ꓙꓲ-ꓢꓴ ꓬꓲ ꓙꓲ ꓫꓬꓽ ꓟ ꓠꓯꓸꓼ ꓗꓪ ꓢꓯꓸ ꓔꓬ ꓐꓷˍ ꓠꓬ ꓦ ꓗꓪ ꓖꓪꓽ ꓓꓴ ꓙꓳˍ ꓟꓽ ꓫꓸ ꓔꓳ ꓡꓰ ꓕꓱ ꓡꓱ ꓐꓯˍ ꓫꓵꓽ ꓥ꓿ ꓡ ꓞꓳ ꓕꓲ ꓐꓱ ꓠꓬ ꓬꓲ ꓔ ꓕꓯ ꓐꓴ ꓞꓶꓽ ꓟꓽ ꓖꓪꓽ ꓥ꓿ ꓐꓴ ꓞꓶꓽ ꓟꓽ ꓖꓪꓽ ꓔꓬ ꓕꓯ ꓢꓲ ꓒꓽ ꓖꓳ ꓕꓲ ꓑꓹ ꓡ ꓐꓷˍ ꓠꓬ ꓥ ꓠꓬ ꓞꓳ ꓘꓴꓽ ꓖꓳ ꓕꓲ ꓑꓹ ꓡ ꓐꓷˍ ꓠꓬ ꓖꓪꓽ ꓠꓬꓲ ꓟꓽ ꓟꓶ ꓥ꓿ ꓖꓪꓽ ꓠꓬꓲ ꓟꓽ ꓟꓶ ꓢꓲ ꓔꓶ ꓓꓳ ꓠꓬ ꓟꓽ ꓫꓸ ꓔꓳˍ꓾ ꓫꓸ ꓔꓳˍ ꓥꓳ꓿ ꓖꓳ ꓡꓱ ꓠꓬꓲ ꓧꓪꓸ ꓛꓲꓽ ꓢꓲ ꓐꓴ ꓞꓶꓽ ꓖꓪꓽ ꓔ ꓕꓱ ꓡꓱ ꓐꓯˍ ꓫꓵꓽ ꓥ ꓥ꓿ ꓗꓷ ꓔꓲ ꓐꓴ ꓞꓶꓽ ꓕꓱ ꓟ ꓟꓽ ꓐꓯˍ ꓥ꓿ ꓦ ꓐꓴ ꓞꓶꓽ ꓖꓪꓽ ꓔ ꓐꓯˍ ꓫꓵꓽ꓿ ꓢꓲ ꓒꓽ ꓬꓲ ꓙꓲ ꓫꓬꓽ ꓟ ꓐꓴ ꓞꓶꓽ ꓖꓪꓽ ꓗꓷ ꓔ꓿ ꓖꓳ ꓡꓱ ꓠꓬ ꓢꓲ ꓒꓽ ꓮ ꓡꓲ ꓕꓲ ꓑꓹ ꓗꓪ ꓡ ꓟꓲ ꓫꓸ ꓔꓳ ꓟꓽ ꓛꓵꓳ꓿ ꓙꓬ ꓡꓯꓽ ꓡꓯꓽ ꓟꓽ ꓗꓷ ꓡꓰ ꓐꓯ ꓥ꓿ ꓖꓳ ꓡꓱ ꓠꓬꓲ ꓙꓲ ꓫꓬ ꓟ ꓟꓽ ꓙꓳ ꓢꓴ ꓠꓬ ꓦ ꓗꓪ ꓖꓪꓽ ꓓꓴ ꓟꓽ ꓙꓳ꓿ ꓙꓲ ꓫꓬ ꓟ ꓛꓳ ꓢꓴ ꓠꓬ ꓦ ꓗꓪ ꓖꓪꓽ ꓓꓴ ꓙꓳ꓿ ꓢꓲ ꓒꓽ ꓟꓲꓽ ꓙꓬ ꓗꓪ ꓟꓽ ꓫꓸ ꓔꓳ ꓡꓰ꓿ ꓮꓽ ꓞꓲ ꓗꓴꓸ ꓕꓱ ꓗꓴ ꓝꓲꓸ ꓥ꓿ ꓮ ꓣꓳ ꓤ ꓤ ꓟꓶ ꓝꓴꓲ ꓟ ꓟꓶꓽ ꓘꓶꓽ ꓤ ꓗꓪ ꓘꓴ ꓔ ꓢꓴ ꓠꓽ ꓶꓼ ꓙꓳˍ ꓡꓳ ꓠꓬ ꓥ꓿ ꓮ ꓣꓳ ꓤ ꓠꓬ ꓟ ꓥ꓾ ꓤ ꓟꓶ ꓠꓬ ꓟ ꓥ꓿ ꓠꓬꓲꓸ ꓠꓬꓲ ꓬꓲ ꓔꓯ ꓦ ꓡꓱ ꓢꓴ ꓐꓴ ꓥ꓿ ꓮ ꓣꓳ ꓤ ꓠꓬ ꓬꓰ-ꓢꓴ꓾ ꓬꓲ ꓤ ꓟꓶ ꓠꓬ ꓘꓴ ꓜꓲ ꓞꓳ꓿ ꓬꓰ-ꓢꓴˍ ꓐꓰ ꓘꓴ ꓜꓲ ꓞꓳ ꓕꓱ ꓡꓱ ꓝꓴꓲ ꓡꓰˍ ꓟ ꓦꓬꓼ ꓠꓬꓲ ꓗꓪ ꓘꓴ ꓔ ꓢꓴ ꓠꓬ ꓶꓼ ꓙꓳˍ ꓥ ꓠꓴ꓿ ꓮꓸ ꓫꓵ ꓜꓻ ꓕꓲ ꓗꓪ ꓠꓬ ꓜꓻ ꓜꓻ ꓙꓳ ꓥ꓿ ꓑꓮꓲ ꓜꓻ ꓜꓻ ꓫꓵꓽ ꓥ ꓥ꓿ ꓑꓮꓲ ꓗꓪ ꓜꓻ ꓜꓻ ꓫꓵꓽ꓿ ꓮ ꓣꓳ ꓤ ꓤ ꓟꓶ ꓝꓴꓲ ꓟ ꓑꓮꓲ ꓗꓪ ꓘꓴ ꓔ ꓢꓴ ꓟꓶꓽ ꓘꓶꓽ ꓜꓻ ꓜꓽ ꓪ ꓢꓴ ꓠꓬ ꓶꓼ ꓙꓳˍ ꓥ ꓠꓴ꓿ ꓮꓸ ꓫꓵ ꓑꓶꓸ ꓓꓴ ꓐꓯ ꓠꓬ ꓝꓮꓲ ꓕꓲ ꓑꓮꓲ ꓣꓳˍ ꓢꓰꓽ ꓥ ꓥ꓿ ꓟꓸ ꓟꓲ ꓠꓴ ꓪꓽ ꓬꓲ ꓙꓳ ꓙꓳˍ ꓕꓯ ꓵ ꓛꓳ ꓝꓲ ꓗꓴꓸ ꓕꓱ ꓪ꓿ ꓕꓱ ꓕꓲ ꓑꓮꓲ ꓗꓪ ꓟꓽ ꓘꓴ ꓔ ꓢꓴ ꓕꓱ ꓗꓪ ꓟꓽ ꓙꓰ ꓪ ꓢꓴ ꓬꓲ ꓙꓰ ꓖꓴ ꓕꓲ ꓟ ꓙꓳˍ ꓢꓰꓽ꓿ ꓖꓳ ꓟ ꓮꓸ ꓫꓵ ꓑꓮꓲ ꓥ꓾ ꓞꓳ ꓧꓪꓽ ꓤ ꓑꓮꓲ ꓥ ꓣꓳ ꓥ꓿ ꓪꓴ-ꓢ ꓟꓶꓽ ꓘꓶꓽ ꓤ ꓐꓱ ꓫꓵꓽ ꓥ ꓥ꓿ ꓕꓱ ꓟ ꓠꓬ ꓮ ꓣꓳ ꓤ ꓟꓶꓽ ꓘꓶꓽ ꓤ꓾ ꓕꓱ ꓟ ꓠꓬ ꓪꓴ-ꓢ ꓟꓶꓽ ꓘꓶꓽ ꓤ꓿ ꓪꓴ-ꓢ ꓟꓶꓽ ꓘꓶꓽ ꓤ ꓗꓪ ꓘꓴ ꓔ ꓢꓴ ꓠꓬ ꓞꓳ ꓧꓪꓽ ꓤ ꓑꓮꓲ ꓗꓪ ꓙꓰ ꓫꓵꓽ ꓥ꓿ ꓞꓳ ꓧꓪꓽ ꓤ ꓪꓴꓸ ꓫꓵꓽ ꓟꓽ ꓥ ꓥ꓿ ꓮ ꓡꓲ ꓗꓷ ꓡꓰ ꓥ꓿ ꓮꓽ ꓙꓵ ꓫꓵꓽ ꓥ ꓐꓱ ꓫꓵꓽ ꓥ꓿ ꓮ ꓣꓳ ꓤ ꓤ ꓟꓶ ꓝꓴ ꓑꓮꓲ ꓗꓪ ꓟꓽ ꓙꓰ ꓢꓴ ꓠꓬ ꓫꓵꓻ ꓫꓵꓽ꓿ ꓫꓵꓻ ꓗꓷ ꓕꓯ ꓟꓵꓽ ꓪꓴꓽ ꓗꓪ ꓟ ꓠꓬꓲˍ ꓡꓰ ꓞꓳ ꓧꓪꓽ ꓤ ꓡ ꓥ ꓣꓳ ꓥ꓿ ꓖꓳ ꓡꓱ ꓠꓬꓲ ꓢꓯꓸ ꓑꓯꓼ ꓗꓪ ꓙꓰ꓾ ꓫꓵꓻ ꓑꓯꓼ ꓗꓪ ꓙꓰ꓿ ꓬꓲ ꓟꓶꓽ ꓗꓪ ꓕꓱ ꓡꓱ ꓙꓳˍ ꓥꓳ꓿ ꓢꓯꓸ ꓑꓯꓼ ꓗꓪ ꓙꓰ ꓪ ꓢꓴ ꓠꓬ ꓶꓼ ꓙꓳˍ꓿ ꓫꓵꓻ ꓑꓯꓼ ꓗꓪ ꓙꓰ ꓢꓴ ꓠꓬ ꓙꓱꓽ ꓔ ꓟ ꓟꓶˍ꓿ ꓖꓳ ꓡꓱ ꓠꓬꓲ ꓧꓪꓸ ꓛꓲꓽ ꓢꓲ ꓠꓬꓲ ꓙꓽ ꓖꓶ ꓔ ꓢꓴ ꓠꓬ ꓤ ꓟꓶ ꓝꓴꓲ ꓑꓯꓼ ꓗꓪ ꓙꓰ ꓖꓴ꓿ ꓙꓲꓽ ꓡꓯꓽ ꓡꓯ ꓬꓰ ꓔꓬ ꓢꓴ ꓠꓬ ꓞꓳ ꓧꓪꓽ ꓤ ꓑꓮꓲ ꓗꓪ ꓙꓰ ꓠ ꓗꓷ ꓡꓳ꓿ ꓞꓳ ꓫꓵꓻ ꓑꓮꓲ ꓗꓪ ꓙꓰ ꓠ ꓗꓷ ꓡꓳ꓿ ꓖꓳ ꓗꓪ ꓙꓰ ꓢꓴ ꓠꓬ ꓫꓵꓻ ꓖꓴ ꓡꓰ ꓢꓲ ꓟꓵꓽ ꓪꓴꓽ ꓗꓪ ꓟ ꓠꓬꓲˍ ꓡꓰ ꓬꓲ ꓪꓽ ꓧꓪꓽ ꓔꓯ ꓜꓽˍ ꓥꓳ ꓣꓳ ꓥ꓿ ꓟꓳꓸ ꓖꓶ ꓓꓴ 20 ꓕꓱ 6 ꓝꓲ꓿ ꓬꓲ ꓪꓴꓸ ꓕꓲ ꓧꓪꓸ ꓢꓯꓸ ꓬꓲꓼ ꓡ ꓟ ꓑꓯꓹ ꓟꓶ ꓢꓴ ꓠꓽ ꓶꓼ ꓙꓳˍ ꓥꓳ꓿ ꓠꓬꓲꓽ ꓧꓪꓸ ꓕꓲ ꓧꓪꓸ ꓫꓵꓻˍ ꓟ ꓡꓰ ꓪꓽ ꓔꓯ ꓙꓲꓽ ꓟꓽ ꓪꓳ ꓠꓬꓲ ꓥ꓿ ꓮꓸ ꓫꓵ ꓥ ꓬꓲ ꓪꓴꓸ ꓕꓲ ꓧꓪꓸ ꓢꓯꓸ ꓡ ꓟ ꓮꓸ ꓓꓯꓽ ꓔꓯ ꓪꓴ-ꓢ ꓡꓰ ꓐꓯ ꓔ ꓕꓯ ꓢꓷꓸ ꓢꓶꓽ ꓕꓽ ꓜꓽ꓾ ꓝꓴꓲ ꓢꓷꓸ ꓢꓶꓽ ꓕꓽ ꓜꓽ꓿ ꓜꓽ ꓗꓷ ꓠꓬ ꓠꓴ ꓫꓵꓻ ꓥꓳ ꓕꓱ ꓡꓱ ꓐꓯ ꓔ ꓥ꓿ ꓜꓽ ꓗꓷ ꓕꓯ ꓫꓵꓻ ꓟꓽ ꓫꓵ꓿ ꓜꓽ ꓗꓷ ꓗꓸ ꓠꓯ ꓗꓳꓸ ꓦꓬꓻ ꓗꓳ ꓟꓽ ꓞꓲ ꓢꓯꓸ ꓠꓬꓲ ꓥ ꓥ꓿ ꓖꓳ ꓡꓱ ꓠꓬ ꓫꓵꓻ ꓐꓯˍ ꓟ ꓫꓵꓽ ꓥ꓾ ꓦ ꓫꓵꓻ ꓥ ꓥ꓿ ꓦ ꓫꓵꓻ ꓟ ꓠꓬ ꓙꓲ-ꓢꓴ ꓢꓯꓼ ꓑ ꓙꓽ ꓕꓯ꓾ ꓪꓴ-ꓢ ꓐꓯ ꓘꓶ ꓑ ꓙꓽ ꓕꓯ꓾ ꓙꓲ-ꓢꓴ ꓘꓴ ꓣꓴ ꓕꓯ ꓢꓯꓸ ꓡ ꓥ ꓓꓴ ꓥ꓿ ꓖꓳ ꓡꓱ ꓠꓬ ꓬꓲ ꓪꓴꓸ ꓕꓲ ꓧꓪꓸ ꓢꓯꓸ ꓡ ꓟ ꓫꓵꓽ ꓥ꓿ ꓬꓲ ꓪꓴꓸ ꓕꓲ ꓧꓪꓸ ꓫꓵꓻ ꓟ ꓦ ꓫꓵꓻ ꓠꓬ ꓬꓲ ꓪꓴꓸ ꓕꓲ ꓧꓪꓸ ꓢꓯꓸ ꓡ ꓟ ꓫꓵꓽ ꓥ꓿ ꓦ ꓢꓯꓸ ꓡ ꓟ ꓥ ꓥ꓿ ꓠꓬꓲꓸ ꓠꓬꓲ ꓬꓰ-ꓢꓴ ꓔꓯ ꓙꓲ-ꓢꓴ ꓐꓴ ꓠꓬ ꓦ ꓗꓪ ꓫꓬꓹ ꓦꓵ ꓟꓶ ꓡꓰ ꓢꓲ ꓠꓬꓲ ꓦ ꓗꓪ ꓢꓯꓸ ꓔꓬ ꓥ ꓥ꓿ ꓦ ꓗꓪ ꓢꓯꓸ ꓔꓬ ꓢꓴ ꓠꓬ ꓶꓼ ꓙꓳˍ ꓥ ꓕꓱ ꓡꓱ ꓐꓯ ꓫꓵꓽ ꓥꓳ ꓥ꓿ ꓮ ꓡꓲ ꓐꓯ ꓠꓬ ꓦ ꓗꓪ ꓢꓯꓸ ꓔꓬ ꓢꓴ ꓠꓬ ꓠꓬꓲꓽ ꓧꓪꓸ ꓕꓲ ꓧꓪꓸ ꓫꓵꓻ ꓟ ꓗꓪ ꓙꓰ ꓟꓽ ꓛꓵꓳ ꓕꓱ ꓡꓱ ꓐꓯ ꓫꓵꓽ ꓥꓳ ꓥ꓿ ꓦ ꓐꓰ ꓗꓳ ꓓꓱ ꓫꓵꓻ ꓟ ꓛꓬꓼ ꓟꓵꓽ ꓗꓪ ꓙꓰ ꓟꓽ ꓛꓵꓳ꓿ ꓦ ꓗꓪ ꓢꓯꓸ ꓔꓬ ꓢꓴ ꓠꓬ ꓢꓯꓼ ꓟꓬ ꓗꓪ ꓓꓵꓽ ꓡꓰ ꓠꓬꓲ ꓝꓮꓲ ꓕꓲ ꓧꓪꓸ ꓫꓵꓻ ꓟꓽ ꓛꓵꓳ꓿ ꓖꓳ ꓡꓱ ꓠꓬꓲ ꓶꓼ ꓙꓳˍ ꓥ ꓕꓱ ꓡꓱ ꓐꓯ ꓫꓵꓽ ꓥꓳ ꓥ꓿ 22 ꓕꓱ 2 ꓝꓲꓸ ꓗꓪ꓾ 22 ꓕꓱ 7 ꓝꓲꓸ ꓗꓪ ꓟꓷꓽ ꓠꓷꓹ ꓝꓸ ꓘꓶꓽ ꓔꓯ ꓒꓵꓽ ꓛꓳ ꓢꓴ ꓠꓬ ꓶꓼ ꓙꓳˍ ꓡꓳ ꓙꓳ ꓥ꓿ ꓟꓷꓽ ꓠꓷꓹ ꓝꓸ ꓘꓶꓽ ꓐꓯˍ ꓕꓯ ꓟꓳꓸ ꓖꓶ ꓓꓴ ꓕꓳ ꓶ꓾ ꓟꓳꓸ ꓖꓶ ꓓꓴ ꓕꓳ ꓶ ꓕꓱ ꓟ ꓗꓪ ꓙꓳˍ ꓟ ꓔꓯ ꓐꓯˍ ꓥ꓿ ꓟꓳꓸ ꓖꓶ ꓓꓴ ꓕꓳ ꓶ ꓗꓪ ꓐꓯ ꓔ ꓟ ꓬꓳ-ꓦ ꓡꓰ ꓐꓳ ꓔ ꓟ ꓔꓯ ꓙꓲ ꓢꓴ ꓠꓬ ꓒꓵꓽ ꓛꓳ ꓢꓴ ꓠꓬ ꓶꓼ ꓙꓳˍ ꓡꓳ ꓕꓱ ꓡꓱ ꓐꓯ ꓫꓵꓽ ꓥꓳ ꓥ꓿ 22 ꓕꓱ 14 ꓝꓲꓸ ꓗꓪ ꓠꓬ ꓚꓲ ꓛꓬ ꓐꓴ ꓞꓶꓽ ꓞꓲꓽ ꓢꓴ ꓠꓽ ꓶꓼ ꓙꓳ ꓫꓱꓸ ꓙꓳˍ ꓡꓳ꓿ ꓐꓴ ꓞꓶꓽ ꓞꓲꓽ ꓐꓯˍ ꓟ ꓫꓵꓽ ꓔꓯ ꓐꓯˍ꓿ ꓣꓳ ꓐꓯ ꓞꓲꓽ ꓟꓽ ꓞꓲꓽ ꓮ ꓡꓲ ꓕꓲ ꓠꓬꓲ ꓖꓶ ꓕꓱ ꓟ ꓖꓪ꓾ ꓕꓲ ꓠꓽ ꓖꓶ ꓕꓱ ꓟ ꓖꓪ ꓐꓯ ꓞꓲꓽ ꓬꓲ ꓫꓵꓽ ꓟꓽ ꓑ ꓕꓱ ꓡꓱ ꓬꓰ ꓟꓽ ꓬꓰ꓿ ꓚ ꓖꓴ ꓡꓯꓼ ꓟꓯꓼ ꓓꓳꓽ ꓟꓵˍ ꓠꓬ ꓬꓰ ꓟꓽ ꓢꓷꓸ ꓥ꓿ ꓮ ꓖꓳ ꓡꓳ ꓒꓱ ꓔꓬ ꓢꓴ ꓕꓱ ꓡꓱ ꓟꓽ ꓬꓰ꓿ ꓐꓴ ꓞꓶꓽ ꓞꓲꓽ ꓗꓴꓸ ꓥ ꓥ꓿ ꓗꓳ ꓓꓱ ꓞꓲꓽ ꓗꓴꓸ ꓐꓴ ꓞꓶꓽ ꓞꓲꓽ ꓗꓴꓸ ꓡꓯꓼ ꓟꓲ ꓓꓯ ꓗꓪ ꓐꓴ ꓞꓶꓽ ꓞꓲꓽ ꓢꓴ ꓶꓼ ꓙꓳˍ ꓥ ꓐꓯˍ ꓕꓯ ꓣꓳ ꓐꓴ ꓞꓶꓽ ꓕꓱ ꓟ ꓔꓯ ꓟꓽ ꓐꓯ ꓔꓬ ꓥ꓿ ꓮꓸ ꓫꓵ ꓔꓯ ꓐꓯ ꓔꓬ꓾ ꓦ ꓐꓴ ꓞꓶꓽ ꓔꓯ ꓐꓯ ꓔꓬ ꓥ ꓥ꓿ ꓦ ꓐꓴ ꓞꓶꓽ ꓔꓯ ꓠꓬ ꓢ ꓑꓬ ꓗꓪ ꓚꓳ ꓞꓲꓽ ꓟꓽ ꓠ ꓥ꓿ ꓮꓸ ꓫꓵ ꓚꓳ ꓞꓲꓽ ꓥ꓾ ꓙꓲ-ꓢꓴ ꓫꓵꓽ ꓡꓰ ꓞꓲꓽ ꓠ ꓗꓹ꓾ ꓙꓲ-ꓢꓴ ꓫꓵꓽ ꓡꓰ ꓮ ꓡꓲ ꓢꓲ ꓞꓲꓽ꓾ ꓝꓴꓲ ꓬꓲ ꓠ ꓗꓹ ꓥ ꓥ꓿ ꓠꓲꓹ ꓟ ꓡꓶꓸ ꓝꓴꓲ ꓬꓲ ꓓꓵꓽ ꓙ ꓒꓳꓹ ꓡꓰ ꓡ꓿ ꓣꓳ ꓕꓱ ꓡꓱ ꓬꓰˍ ꓟ ꓗꓪ ꓐꓰ ꓦ ꓐꓴ ꓞꓶꓽ ꓔꓯ ꓞꓲꓽ ꓔꓬ ꓫꓵꓽ ꓥ ꓥ꓿ ꓦ ꓐꓴ ꓞꓶꓽ ꓔꓯ ꓞꓲꓽ ꓔꓬ ꓢꓴ ꓠꓬ ꓢꓯꓼ ꓟꓬ ꓢꓲꓹ ꓜꓲ ꓗꓪ ꓟ ꓬꓲ ꓢꓶꓽ ꓜꓽ ꓠꓹ ꓟ ꓙꓵꓽ ꓪ ꓖꓶˍ ꓥꓳ ꓙꓳ꓿ ꓐꓴ ꓞꓶꓽ ꓠꓯ ꓡꓰ ꓢꓴ ꓔꓯ ꓠꓬ ꓟꓽ ꓖꓶ ꓜꓽ ꓐꓯ ꓕꓲ ꓫꓵꓽ ꓟ ꓥꓳ ꓥ꓿ ꓐꓴ ꓞꓶꓽ ꓞꓲꓽ ꓢꓴ ꓔꓯ ꓠꓬ ꓢꓯꓼ ꓟꓬ ꓢꓲꓹ ꓜꓲ ꓗꓪ ꓟ ꓢꓷꓹ ꓢꓶꓽ ꓜꓽ ꓠꓹ ꓟ ꓙꓵꓽ ꓪ ꓖꓶˍ ꓙꓳ ꓥ꓿ ꓮ ꓓꓯꓹ ꓬꓲ ꓪꓽ ꓟꓽ ꓜꓽ ꓗꓷ ꓟ ꓜꓽ ꓠꓹ ꓟ ꓙꓵꓽ ꓪ ꓖꓶˍ ꓙꓳ꓿ ꓮ ꓓꓯꓹ ꓬꓲ ꓪꓽ ꓜꓽ ꓟꓽ ꓪ ꓠꓬ ꓐꓴ ꓞꓶꓽ ꓠꓯ ꓡꓰ ꓠꓬꓲ ꓥ ꓥ꓿ ꓞꓲꓽ ꓗꓷ ꓢꓴ ꓔꓯ ꓠꓬ ꓫꓬꓻ ꓡꓰ ꓢꓴ ꓔꓯ ꓠꓬ ꓖꓶ ꓜꓽ ꓥꓳ ꓙꓳ꓿ ꓝꓮꓲ ꓕꓲ ꓘꓶꓽ ꓐꓯ ꓔ ꓢꓰꓽ ꓥ꓿ ꓡꓳ ꓒꓱ ꓗꓪ ꓓꓵꓽ ꓙꓰ ꓠꓹ ꓟ ꓙꓵꓽ ꓪ ꓟꓶˍ ꓥꓳ ꓙꓳ ꓥ꓿ ꓡꓳ ꓒꓱ ꓗꓪ ꓓꓵꓽ ꓙꓰ ꓠꓹ ꓟ ꓙꓵꓽ ꓪ ꓟꓶˍ ꓥꓳ꓿ ꓕꓱ ꓟ ꓠꓬ ꓟꓴꓽ ꓗꓪ ꓡꓳ ꓒꓱ ꓔꓯ ꓐꓯˍ ꓥ ꓥ꓿ ꓣꓳ ꓐꓱ ꓶ ꓙꓽ ꓖꓶ ꓔ ꓟ ꓡꓳ ꓒꓱ꓾ ꓮ-ꓐ-ꓡ-ꓦ ꓥꓳ ꓡꓳꓸ ꓗꓷ ꓟ ꓡꓳ ꓒꓱ꓾ ꓡꓯꓼ ꓒꓯꓹ ꓡꓰ ꓟꓽ ꓫꓬꓻ ꓔ ꓟ ꓡꓳ ꓒꓱ꓾ ꓖꓳ ꓗꓪ ꓓꓵꓽ ꓙꓰ ꓠꓹ ꓟ ꓙꓵꓽ ꓪ ꓖꓶˍ ꓥꓳ ꓕꓱ ꓡꓱ ꓐꓯˍ꓿ ꓥꓪ ꓡꓰ ꓐꓴ ꓞꓶꓽ ꓠꓯ ꓡꓰ ꓠꓬ ꓙꓵꓽ ꓪ ꓟꓶ ꓟꓽ ꓟꓶ꓾ ꓟꓽ ꓟꓶ꓾ ꓟꓽ ꓖꓶ ꓓꓵꓽ ꓡ ꓥ꓿ ꓐꓴ ꓞꓶꓽ ꓒꓴ ꓡꓰ ꓢꓴ ꓞꓶꓽ ꓒꓴ ꓔ ꓢꓴ ꓔꓯ ꓡꓰ ꓖꓶ ꓓꓵꓽ ꓙꓰˍ ꓥꓳ ꓕꓱ ꓡꓱ ꓐꓯˍ ꓥ꓿ ꓢꓯꓼ ꓟꓬ ꓢꓷꓹ ꓢꓷˍ ꓟꓲ ꓜꓽ ꓝꓲˍ ꓥꓳ꓾ ꓡꓳ ꓒꓱ ꓗꓪˍ ꓟꓲ ꓓꓵꓽ ꓙꓰ ꓝꓲˍ ꓥꓳ ꓕꓱ ꓡꓱ ꓐꓯˍ꓿ ꓖꓳ ꓡꓱ ꓠꓬꓲ ꓫꓵꓽ ꓘꓶꓽ ꓥ ꓥ꓿ ꓮꓽ ꓙꓵ ꓕꓽ ꓶꓼ ꓙꓳ ꓫꓱꓹ ꓙꓳˍ ꓥꓳ ꓐꓯˍ ꓟ ꓫꓵꓽ ꓘꓶꓽ ꓠ ꓠꓬꓲ ꓓꓴ ꓙꓳˍ꓿ ꓶꓼ ꓙꓳ ꓫꓱꓹ ꓙꓳ ꓠꓹ ꓟ ꓕꓱ ꓫꓵꓽ ꓘꓶꓽ ꓔꓯ ꓒꓵꓽ ꓛꓳ ꓠ ꓗꓹ ꓥ ꓥ꓿ ꓣꓱꓽ ꓢꓲ ꓠꓬꓲ ꓒꓵꓽ ꓛꓳ꓿ ꓟꓬꓽ ꓠꓬꓲ ꓠꓬ ꓟꓷꓽ ꓠꓷꓹ ꓝꓸ ꓘꓶꓽ ꓠꓬ ꓟꓳꓸ ꓖꓶ ꓓꓴ ꓕꓳ ꓶ ꓕꓱ ꓟ ꓔꓯ ꓐꓯ ꓔꓬ ꓫꓵꓽ꓿ ꓮ ꓡꓲ ꓟꓲ ꓮꓽ ꓙꓵ ꓡꓱꓸꓼ ꓔꓯ ꓢꓲꓽ ꓫꓬ ꓕꓳ ꓶ ꓕꓲ ꓑꓶ ꓡꓱꓸꓼ ꓔꓯ ꓟꓲ ꓐꓯ ꓬꓰ ꓥꓳ꓿ ꓠꓯꓸ ꓐꓯ ꓠ ꓠꓬꓲ ꓓꓴ ꓙꓳˍ꓿ ꓟꓽ ꓙꓳ ꓐꓷˍ ꓠꓬ ꓕꓳ ꓠꓽ ꓔ ꓥꓳ ꓥ꓿